ꓮꓽ ꓙꓵ ꓢꓴ ꓧꓪ ꓧꓪ ꓠꓬꓲ ꓟꓲ ꓐꓶꓽ ꓘꓶꓽ ꓝꓲ ꓗꓪ ꓣꓳ ꓕꓲ ꓡꓰ ꓐꓰ ꓟꓹ ꓟ ꓦꓬꓼ ꓠꓬꓲ ꓔꓯ ꓣꓳ ꓝꓮꓲ ꓕꓲ ꓧꓪ ꓕꓲ ꓡꓰ ꓓꓴꓽ ꓙꓽ ꓛꓲˍ ꓟ ꓑꓶꓸ ꓓꓴ ꓮꓽ ꓘꓶꓸ ꓗꓹ ꓛꓲ ꓠꓲꓹ ꓘꓪ ꓫꓵ ꓓꓴ ꓙꓳˍ ꓡꓳ꓿ ꓠꓬꓲ ꓟꓲ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓟꓹ ꓟ ꓟꓲꓽ ꓐꓬꓱꓽ ꓘꓶꓽ ꓐꓯ ꓢꓲ ꓙꓻ ꓡꓯꓽ ꓘꓳ ꓠꓲꓹ ꓫꓵˍ ꓡꓳ ꓥ꓿ ꓮ ꓟꓶ ꓣꓳ ꓟꓹ ꓟ ꓦꓬꓼ ꓠꓬꓲ ꓐꓯˍ ꓟ ꓠꓬ ꓕꓲ ꓟꓵꓽ ꓡꓰ ꓕꓲ ꓟꓵꓽ ꓗꓪ ꓟꓽ ꓫꓱ꓿ ꓖꓳ ꓡꓱ ꓟꓲ ꓣꓳ ꓕꓯ ꓟꓵꓽ ꓗꓪ ꓠꓬ ꓪ ꓔꓲ ꓟ ꓦꓵꓻ ꓦꓬꓼ ꓠꓬꓲ ꓛꓲˍ ꓕ ꓑꓳꓸ ꓗꓪ ꓣꓳ ꓠꓬ ꓟꓹ ꓟ ꓦꓬꓼ ꓠꓬꓲ ꓐꓯ ꓢꓲ ꓟꓹ ꓟ ꓔꓯˍ ꓟꓲ ꓒꓵꓽˍ ꓟ ꓪ ꓔꓲ ꓟ ꓐꓱ ꓪꓽ ꓘꓴ ꓙˍ ꓟ ꓥ ꓟꓲ ꓣꓳ ꓕꓱ ꓡꓱ ꓬꓰ ꓔꓬ ꓟ ꓥꓳ ꓥ꓿ ꓮ ꓟꓶ ꓣꓳ ꓕꓯ ꓟꓵꓽ ꓗꓪ ꓪ ꓔꓲ ꓟ ꓠꓬ 1932 ꓘꓳꓼ 8 ꓦ ꓟ 12 ꓠꓬꓲ ꓗꓪ ꓦꓵꓻ ꓔ ꓢꓴ ꓥ ꓐꓷ ꓥ꓿ ꓖꓳ ꓢꓲ ꓬꓲ ꓐꓹ ꓐ ꓠꓬ ꓩ-ꓣꓯ-ꓛꓲ ꓟꓵꓽ ꓗꓪ ꓩꓽ ꓗꓴꓷꓼ ꓟꓵꓽ ꓗꓪ ꓗꓴꓷꓼ ꓗꓪ ꓡꓲ ꓢꓲ ꓟꓲꓽ ꓬꓰ ꓢꓴ ꓮꓯꓸ-ꓐꓴ-ꓢꓯ-ꓓꓳ ꓐꓯˍ ꓟ ꓟꓲꓽ ꓬꓰ ꓢꓴ ꓥ ꓐꓷ ꓥ꓿ ꓖꓳ ꓡꓱ ꓠꓬꓲ ꓕꓱ ꓗꓪ ꓕꓯ ꓟꓵꓽ ꓗꓪ ꓟ ꓪ ꓔꓲ ꓒ ꓐꓰ ꓜꓲꓻ ꓡꓯꓽ ꓘꓳ ꓢꓲ 1950 ꓘꓳꓼ ꓗꓪ ꓡꓯꓼ ꓒꓯꓹ ꓝꓸ ꓗꓷꓳ ꓕꓱ ꓡꓱ ꓐꓯˍ ꓥ꓿ ꓖꓳ ꓗꓸ ꓠꓯ ꓪ ꓔꓲ ꓟ ꓠꓬ ꓞꓲ ꓠꓲꓹ ꓠꓬ 88 ꓘꓳꓼ ꓕꓱ ꓡꓱ ꓙꓳ ꓡ ꓟ ꓥꓳ ꓥ꓿ ꓖꓳ ꓡꓱ ꓠꓬꓲ ꓪ ꓔꓲ ꓟ ꓦꓵꓻ ꓦꓬꓼ ꓠꓬꓲ ꓗꓪ ꓣꓳ ꓥ ꓟꓲ ꓪ ꓔꓲ ꓟ ꓔꓯ ꓟꓲ ꓓꓳꓽ ꓖꓶˍ ꓟ ꓡꓰ ꓐꓰ ꓮ ꓟ ꓣꓱꓽ ꓢꓴ ꓔꓯˍ ꓟꓲ ꓕꓱ ꓡꓱ ꓗꓳ ꓐꓳ ꓔ ꓐꓳ ꓫꓱꓸ ꓖꓶ ꓪꓽ ꓘꓴ ꓙ ꓕꓱ ꓡꓱ ꓬꓰ ꓟꓶˍ ꓟ ꓟꓲ ꓣꓳ ꓪꓴ-ꓢ ꓤ ꓠꓱ ꓐꓴ ꓮꓽ ꓘꓶꓸ ꓒꓵꓽˍ ꓟ ꓟꓲ ꓐꓬꓱꓽ ꓘꓶꓽ ꓕꓲ ꓟ ꓥꓳ ꓥ꓿ ꓠꓬꓲ ꓟꓲ ꓟꓲ ꓠꓯ ꓗꓪ ꓞꓳ ꓜꓴꓻ ꓗꓴꓷꓼ ꓔꓯ ꓝꓸ ꓞꓹ ꓟ ꓠꓬ 195 ꓗꓴꓷꓼ ꓙꓳˍ ꓐꓷ꓿ 195 ꓗꓴꓷꓼ ꓠꓯꓸꓼ ꓗꓪ 43 ꓗꓴꓷꓼ ꓕꓱ ꓟ ꓠꓬ ꓪ ꓔꓲ ꓙꓳˍ ꓟ ꓗꓴꓷꓼ ꓥꓳ ꓥ꓿ ꓖꓳ ꓡꓱ ꓠꓬꓲ ꓪ ꓔꓲ ꓙꓳˍ ꓟ ꓑꓶꓸ ꓓꓴ ꓪ ꓔꓲ ꓐꓰ ꓗꓳꓸ ꓙꓰ ꓙꓳ ꓢꓲ ꓑꓮꓲ ꓬꓲ ꓫꓵꓹ ꓙꓰ ꓥ ꓟꓲ ꓕꓱ ꓡꓱ ꓬꓰ ꓔꓬ ꓟ ꓥꓳ ꓥ꓿ ꓖꓳ ꓡꓱ ꓠꓬꓲ ꓠꓬꓲ ꓟꓲ ꓟꓹ ꓟ ꓟꓲꓽ ꓐꓬꓱꓽ ꓘꓶꓽ ꓬꓲ ꓪꓴꓸ ꓕꓲ ꓘꓶꓽ ꓗꓪ ꓟꓽ ꓢꓳ ꓧꓰꓸ ꓕꓯ ꓞꓲ ꓗꓪ ꓢꓲ ꓫꓬꓸ ꓕꓳ ꓗꓪ ꓟ ꓟꓹ ꓟ ꓔꓯ ꓟꓳꓸ ꓗꓳꓸ ꓙꓲꓽ ꓙꓳ ꓢꓲ ꓮ ꓟ ꓔꓯ ꓟꓳꓸ ꓗꓳꓸ ꓙꓲꓽ ꓙꓳ ꓢꓲ ꓠꓬꓲ 32 ꓧꓪꓹ ꓐꓳ ꓔ ꓟ ꓔꓯ ꓕꓱ ꓡꓱ ꓡꓳꓸ ꓟꓳ ꓓ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓟꓲ ꓠꓯ ꓗꓪ ꓟ ꓟꓹ ꓟ ꓣꓱꓽ ꓢꓴ ꓔꓯ ꓡꓰ ꓟꓲ ꓓꓳꓽ ꓖꓶˍ ꓟ ꓟꓽ ꓥ ꓥ꓿ ꓟꓹ ꓟ ꓣꓱꓽ ꓢꓴ ꓐꓱ ꓪꓽ ꓘꓴ ꓙˍ ꓟ ꓡꓰ ꓟꓽ ꓥ꓿ ꓢꓲ ꓫꓬꓸ ꓕꓳ ꓗꓪ ꓟꓹ ꓟ ꓣꓱꓽ ꓢꓴ ꓐꓴ ꓮ ꓡꓲ ꓞꓳ ꓙꓳ ꓗꓷˍ ꓮ ꓡꓲ ꓟꓲꓽ ꓬꓰ ꓗꓷˍ ꓬꓲ ꓪꓽ ꓪꓴ-ꓢ ꓐꓰ ꓮ ꓡꓲ ꓙꓻ ꓡꓯꓽ ꓘꓳˍ ꓐꓯˍ ꓟ ꓔꓯ ꓡꓳꓸ ꓠꓬꓲ ꓕꓯ ꓣꓳ ꓪꓴ-ꓢ ꓤ ꓠꓱ ꓐꓴ ꓠꓬ ꓟꓹ ꓟ ꓐꓰ ꓪꓴ-ꓢ ꓟꓲ ꓗꓴꓸ ꓙꓲꓽ ꓙꓳˍ ꓟ ꓟꓲꓽ ꓐꓬꓱꓽ ꓘꓶꓽ ꓢꓲ ꓕꓲ ꓦꓲ ꓡ ꓞꓳ ꓥ ꓟꓲ ꓪꓴ-ꓢ ꓐꓰ ꓗꓴꓸ ꓙꓲꓽ ꓙꓳˍ ꓟ ꓥ ꓡꓳ ꓐꓰ ꓣꓳ ꓕꓱ ꓡꓱ ꓢꓷꓸ ꓪ ꓓꓻˍ ꓡꓳ ꓥ꓿ ꓖꓳ ꓡꓱ ꓠꓬꓲ ꓟꓹ ꓟ ꓐꓰ ꓗꓴꓸ ꓙꓲꓽ ꓙꓳ ꓢꓲ ꓣꓳ ꓬꓲ ꓪꓴꓸ ꓕꓲ ꓘꓶꓽ ꓢꓳ ꓠꓹ ꓟ ꓠꓬ ꓟꓹ ꓟ ꓮ ꓟ ꓠꓬ ꓤ ꓠꓱ ꓦꓵꓻ ꓢꓴ ꓥ ꓡꓳ꓿ ꓕꓱ ꓟ ꓣꓳ ꓠꓲꓹ ꓐꓱ ꓫꓵꓽ ꓟꓽ ꓥ ꓟꓽ ꓪꓴ-ꓢ ꓡꓰ ꓖꓶ ꓥꓳ ꓙꓱꓽ ꓖꓶ ꓔ ꓪ ꓫꓵꓽ ꓕꓲ ꓘꓶꓽ ꓥ ꓐꓷ꓿ ꓬꓲ ꓚꓰꓸ ꓪꓴꓸ ꓕꓳ ꓶ 1 ꓕꓱ ꓗꓪ ꓡꓳꓸ ꓠꓬꓲ ꓡꓯ꓿ 28 ꓝꓲꓸ ꓗꓪ ꓕꓱ ꓡꓱ ꓐꓯˍ꓾ ꓬꓲ ꓡꓰ ꓬꓲ ꓪꓽ ꓔꓯ ꓖꓶ ꓥꓳ ꓙꓱꓽ ꓖꓶ ꓢꓲ ꓠꓴ ꓪꓽ ꓠꓬ ꓤ ꓦꓵꓻ ꓠꓱ ꓦꓵꓻ ꓠꓬꓲ ꓮꓽ ꓟꓬꓹ ꓟꓬꓽ ꓡ ꓝꓲ ꓟꓲ ꓠꓯ ꓗꓪ ꓔꓬ ꓐꓲ ꓡꓰ ꓝꓲ꓿ ꓟꓲ ꓠꓯ ꓕꓱ ꓟ ꓐꓰ ꓬꓲꓻ ꓙꓬ ꓗꓪ ꓟ ꓥꓪˍ ꓐꓰ ꓟꓵꓽ ꓪꓴꓽ ꓗꓪ ꓟ ꓠꓬꓹ ꓫꓵꓽ ꓠꓬꓹ ꓙꓵꓽˍ ꓐꓰ ꓟꓲ ꓠꓯ ꓗꓪ ꓟ ꓢꓯꓸ ꓫꓵꓽ ꓢꓯꓸ ꓙꓵꓽ ꓥ ꓕ ꓑꓳꓸ ꓕꓯꓽ ꓢꓲ ꓗꓪ ꓙꓵꓽ ꓪ ꓣꓱꓽ ꓐꓯˍ ꓡꓳ꓿ ꓖꓳ ꓡꓱ ꓠꓬꓲ ꓟꓹ ꓟ ꓠꓬ ꓤ ꓠꓱ ꓦꓵꓻ ꓢꓴ ꓥ ꓟ ꓣꓳ ꓠꓲꓹ ꓢꓪꓸ ꓗꓷ ꓔꓳ ꓫꓵꓽ ꓟꓽ ꓥ ꓐꓷ꓿ ꓠꓴ ꓠꓽ ꓤ ꓠꓱ ꓦꓵꓻ ꓠ ꓔ ꓟ ꓣꓳ ꓠꓲꓹ ꓐꓱ ꓫꓵꓽ ꓟꓽ ꓥ ꓐꓷˍ ꓟ ꓪꓴ-ꓢ ꓬꓲ ꓟꓷꓽ ꓠꓷꓹ ꓘꓶꓽ ꓗꓪ ꓐꓰ ꓤ ꓟꓶ ꓤ ꓠꓬ ꓤ ꓠꓱ ꓦꓵꓻ ꓠ ꓔ ꓟ ꓥ ꓬꓲ ꓪꓴ-ꓢ ꓠꓲ ꓶꓼ ꓥꓳ ꓙꓱꓽ ꓖꓶ ꓔꓳ ꓫꓵꓽ ꓥ ꓐꓷˍ꓿ ꓦꓵꓻ ꓠꓲꓹ ꓫꓵꓸ ꓝꓲ ꓦꓵꓻ ꓫꓵꓽ ꓟꓽ ꓥ ꓐꓷ꓿ ꓪꓴ-ꓢ ꓶꓼ ꓥꓳ ꓙꓱꓽ ꓘꓶꓽ ꓗꓪ ꓡꓻ ꓫꓵꓽ ꓕꓲ ꓫꓵꓽ ꓥ ꓐꓷ ꓐꓰ ꓣꓳ ꓕꓱ ꓡꓱ ꓢꓲ ꓪꓽ ꓓꓻ ꓡꓳ ꓥ꓿ ꓝꓮꓲ ꓕꓲ ꓫꓵꓽ ꓠꓬ ꓟꓹ ꓟ ꓥ ꓠꓬ ꓮ ꓟ ꓠꓬ ꓮ ꓟ ꓣꓱꓽ ꓢꓴ ꓠꓬ ꓦꓲ ꓢꓲ ꓒꓽ ꓔꓯ ꓟꓲ ꓒꓵꓽ ꓕꓲ ꓘꓶꓽ ꓐꓯˍ꓿ ꓝꓮꓲ ꓕꓲ ꓘꓶꓽ ꓗꓪ ꓠꓬ ꓤ ꓟꓶ ꓤ ꓐꓴ ꓠꓬ ꓤ ꓠꓱ ꓦꓵꓻ ꓕꓯ ꓦꓵꓻ ꓠ ꓜꓲꓽˍ ꓟ ꓟꓬꓽ ꓡ ꓝꓲˍ ꓥꓳ ꓕꓱ ꓡꓱ ꓐꓯˍ꓿ ꓖꓳ ꓡꓱ ꓠꓬꓲ ꓟꓹ ꓟ ꓣꓱꓽ ꓢꓴ ꓐꓴ ꓤ ꓠꓱ ꓦꓵꓻ ꓕꓯ ꓠꓽ ꓥ ꓟ ꓗꓴꓸ ꓕꓱ ꓤ ꓪ ꓡꓯꓽ ꓟꓽ ꓔ ꓟꓽ ꓥ꓿ ꓥꓪ ꓠꓽ ꓟꓽ ꓦꓵꓻ ꓠꓬꓲ ꓫꓬ ꓟꓽ ꓢꓷ ꓠꓴ ꓪꓽ ꓢꓷ ꓥꓳ꓿ ꓢꓲ ꓢꓲ ꓕꓱ ꓤ ꓪ ꓡꓯꓽ ꓟꓽ ꓔ ꓢꓲꓽ ꓫꓬ ꓕꓳ ꓐꓯ ꓠꓯ ꓠꓻ ꓥ ꓐꓯˍ ꓠꓻ ꓜꓲꓽ ꓪ ꓥ ꓕꓱ ꓡꓱ ꓐꓯˍ꓿ ꓖꓳ ꓡꓱˍ ꓟꓲ ꓠꓻ ꓜꓲꓽ ꓪ ꓐꓯˍ ꓟꓲ ꓪꓴ-ꓢ ꓡꓯꓼ ꓫꓴ ꓥ ꓐꓯˍ ꓢꓲ ꓡꓯ ꓪꓴ-ꓢ ꓡꓰ ꓶꓼ ꓥꓳ ꓙꓱꓽ ꓖꓶ ꓔ ꓥ ꓐꓰ ꓕꓱ ꓡꓱ ꓟꓸ ꓖꓶ ꓔ ꓟ ꓙꓳˍ ꓥ꓿ ꓖꓳ ꓡꓱ ꓠꓬꓲ ꓟꓹ ꓟ ꓕꓲ ꓣꓳ ꓤ ꓦꓵꓻ ꓠꓱ ꓕꓯ ꓣꓳ ꓡꓰ ꓮꓽ ꓟ ꓡꓰ ꓠꓲ ꓮ ꓡꓲ ꓐꓯ ꓟꓽ ꓠ ꓜꓲꓽ ꓜꓲꓽ ꓟꓽ ꓦꓵꓻ ꓡ ꓠꓬꓲˍ ꓥ꓿ ꓮꓽ ꓟ ꓡꓰ ꓠ ꓜꓲꓽ ꓢꓲ ꓕꓱ ꓡꓱ ꓦꓵꓻ ꓟ ꓥꓳ꓿ ꓖꓳ ꓡꓱ ꓟꓲ ꓕꓲ ꓘꓳꓼ ꓛꓲ ꓗꓷ ꓕꓯ ꓤ ꓠꓱ ꓕꓲ ꓔꓯꓹ ꓕꓲ ꓡꓰ ꓠꓻ ꓫꓵꓽ ꓡꓰ ꓚꓬꓹ ꓟꓽ ꓪ ꓟꓲ ꓡꓰ ꓖꓳ ꓟ ꓮ ꓡꓲ ꓠ ꓜꓲꓽ ꓫꓵꓽ ꓮ ꓡꓲ ꓢꓯꓼ ꓝꓲ ꓡꓱ ꓣꓳ ꓚꓬꓹ ꓟꓽ ꓪ ꓣꓳ꓿ ꓮꓸ ꓙꓵ ꓐꓴ ꓓꓴ ꓣꓳ ꓤ ꓠꓱ ꓟ ꓡꓯꓼ ꓫꓵ ꓔꓯꓹ ꓡꓰ ꓢꓲ ꓠꓱ ꓠꓲꓹ ꓟ ꓕꓱ ꓡꓱ ꓥꓳ ꓤ ꓠꓬ ꓠꓻ ꓫꓵꓽ ꓠꓽ ꓙꓲ ꓟꓲ ꓖꓳ ꓟ ꓥ ꓮꓽ ꓜꓲꓽ ꓟꓲ ꓖꓳ ꓟ ꓠꓯ ꓦꓬꓼ ꓐꓯ ꓡꓰ ꓕꓲ ꓣꓳ ꓦꓬꓼ ꓗꓹ ꓢꓯꓼ ꓐꓯ ꓪ ꓕꓱ ꓮ ꓠꓯ ꓕꓱ ꓡꓱ ꓗꓹ ꓐꓷ ꓥ꓿ ꓖꓳ ꓡꓱ ꓠꓬꓲ ꓪꓴ-ꓢ ꓡꓰ ꓤ ꓠꓱ ꓤ ꓮ ꓡꓯ ꓟꓹ ꓟ ꓔꓯ ꓤ ꓠꓱ ꓦꓵꓻ ꓠꓹ ꓟ ꓠꓬ ꓶꓼ ꓥꓳ ꓙꓱꓽ ꓖꓶ ꓔ ꓐꓯ ꓕꓯ ꓶꓼ ꓥꓳ ꓠꓽ ꓙꓱꓽ ꓔ ꓖꓶ ꓣꓳ ꓖ ꓔꓯ ꓠꓽ ꓧꓳ ꓠ ꓔꓳꓸ ꓫꓵꓽ ꓙꓳˍ ꓐꓷ ꓢꓯꓼ ꓕꓵꓼ ꓠ ꓔꓳꓸ ꓫꓵꓽ ꓖꓶ ꓙꓳˍ ꓐꓷ ꓥ ꓥ꓿ ꓖꓳ ꓡꓱ ꓠꓬꓲ ꓟꓹ ꓟ ꓣꓱꓽ ꓢꓴ ꓠꓬ ꓮꓽ ꓢꓴ ꓐꓯˍ ꓡꓰ ꓣꓳ ꓤ ꓠꓱ ꓣꓳ ꓤ ꓫꓱꓹ ꓤ ꓠꓱ ꓣꓳ ꓡꓯ ꓖꓳ ꓗꓪ ꓔꓯꓹ ꓑꓲ ꓡ ꓕꓯ ꓣꓳ ꓠꓬ ꓪꓴ-ꓢ ꓖꓶ ꓡ ꓟ ꓡꓯꓼ ꓫꓴ ꓔꓯ ꓘꓴꓻ ꓣꓴ ꓟꓶ ꓕꓯ ꓣꓳ ꓫꓸ ꓙꓵ ꓜꓲꓽˍ ꓟ ꓡꓰ ꓮꓽ ꓙꓵ ꓟꓲ ꓡꓰˍ ꓟ ꓖꓶ ꓙꓳˍ ꓥ ꓥ꓿ ꓖꓳ ꓡꓱ ꓠꓬꓲ ꓟꓹ ꓟ ꓮ ꓟ ꓔꓯ ꓠꓬ ꓤ ꓠꓱ ꓖꓶ ꓢꓴ ꓠꓬ ꓪꓴ-ꓢ ꓥ ꓡꓳ ꓕꓱ ꓡꓱ ꓐꓯˍ꓿ ꓮꓽ ꓢꓳꓸ ꓠꓯꓼ ꓠꓯ ꓶꓼ ꓙꓱꓽ ꓖꓶ ꓔ ꓐꓯˍ꓿ ꓮ ꓟꓶ ꓠꓲꓹ ꓑꓲꓹ ꓗꓪ ꓛꓲ ꓡ ꓕꓯ ꓠꓬ ꓮ ꓟꓶ ꓠꓯꓼ ꓠꓯ ꓡꓰ ꓐꓯ ꓣꓳ ꓔꓱꓹ ꓬꓲꓼ ꓠꓴ ꓔꓳꓸ ꓬꓲꓼ ꓟꓰꓼ ꓑꓶꓸ ꓕꓲ ꓟ ꓗꓪ ꓛꓲ ꓡ ꓐꓷ꓿ ꓟꓴ ꓗꓪ ꓕꓳ ꓶ 113 ꓕꓱ 9 ꓝꓲꓸ ꓗꓪ ꓡꓳꓸ ꓠꓬꓲ ꓡꓯ꓿ ꓕꓱ ꓗꓪ ꓕꓱ ꓡꓱ ꓐꓯˍ꓿ ꓬꓲ ꓡꓰ ꓞꓳ ꓡꓱꓽ ꓟ ꓔꓯ ꓤ ꓠꓱ ꓙꓳ ꓡ ꓝꓲˍ ꓟ ꓗꓪ ꓐꓰ ꓬꓲ ꓦꓲ ꓗꓪ ꓗꓹ ꓛꓲ ꓓꓴ ꓙꓳ ꓡ ꓝꓲˍ ꓡꓳ꓿ ꓦ-ꓡꓲ-ꓡꓴ-ꓬ꓿ ꓕꓱ ꓗꓪ ꓡꓳꓸ ꓠꓬꓲ ꓕꓽ ꓠꓬ ꓮꓽ ꓘꓶꓸ ꓗꓹ ꓛꓲ ꓓꓴ ꓙꓳ꓿ ꓞꓳ ꓡꓱꓽ ꓟ ꓔꓯ ꓤ ꓠꓱ ꓙꓳ ꓡ ꓝꓲˍ ꓙꓳ꓿ ꓖꓳ ꓡꓱ ꓕꓳ ꓐꓳ ꓢꓴ ꓪ ꓬꓲ ꓪ ꓠꓬ ꓗꓹ ꓛꓲ ꓓꓴ ꓥ ꓐꓯˍ꓾ ꓪ ꓬꓲ ꓪ ꓫꓵ ꓐꓯˍ꓾ ꓦ-ꓡꓲ-ꓡꓴ-ꓬ ꓡꓰ ꓐꓯˍ ꓢꓴ ꓟ ꓥ꓿ ꓖꓳ ꓡꓱ ꓠꓬꓲ ꓤ ꓠꓱ ꓦꓬꓻ ꓟ ꓦꓬꓼ ꓠꓬꓲ ꓗꓪ ꓠꓽ ꓘꓶꓻ ꓡꓶꓽˍ ꓟꓲ ꓢꓯꓼ ꓐꓽˍ ꓟꓲ ꓠꓻˍ ꓟꓲ ꓕꓱ ꓡꓱ ꓪꓴ-ꓢ ꓡꓰ ꓖꓶ ꓡ ꓟ ꓥ ꓐꓳ ꓓꓴ ꓦ-ꓡꓲ-ꓡꓴ-ꓬ ꓐꓯ ꓔꓯ ꓕꓱ ꓟ ꓠꓬꓲ ꓪꓴ-ꓢ ꓠꓲ ꓒꓬꓱꓼ ꓡ ꓫꓵꓽ ꓥ ꓐꓳ ꓓꓴ ꓪꓴ-ꓢ ꓔꓯ ꓟꓲ ꓓꓳꓽ ꓖꓶ ꓪꓴ ꓫꓵꓽ ꓥ ꓐꓷ ꓔꓴ ꓗꓪ ꓮ ꓡꓲ ꓐꓯ ꓦꓲ ꓘꓴ ꓠꓯꓸ ꓗꓪ ꓗꓹ ꓛꓲ ꓓꓴ ꓥꓳ꓿ ꓦ-ꓡꓲ-ꓡꓴ-ꓬ ꓕꓱ ꓡꓱ ꓐꓯˍ ꓥ꓿ ꓗꓹ ꓛꓲ ꓟ ꓫꓱꓸ ꓖꓶ ꓢꓯꓼ ꓐꓲ ꓡ ꓫꓵꓽ ꓥ ꓐꓷ ꓥ꓿ ꓖꓳ ꓡꓱ ꓠꓬꓲ ꓕꓲ ꓧꓪꓹ ꓧꓪ ꓕꓯ ꓤ ꓠꓱ ꓟꓽ ꓙꓳ ꓢꓴ ꓞꓳ ꓡꓱꓽ ꓒ ꓞꓳ ꓡꓱꓽ ꓟ ꓔꓯ ꓖꓶ ꓣꓳ ꓖꓶ ꓟꓳˍ ꓥ꓿ ꓢꓲ ꓚꓳꓸ ꓕꓲ ꓗꓸ ꓔꓯꓹ ꓡꓰ ꓞꓳ ꓑ ꓤ ꓟ ꓙꓰ ꓛꓲ ꓮ ꓬꓹ ꓤ ꓕꓲ ꓟ ꓚꓬꓹ ꓡꓰ ꓠꓲ ꓤ ꓟꓶ ꓤ ꓟ ꓔꓷꓹ ꓛꓲ ꓡ ꓤ ꓕꓲ ꓟ ꓔꓲꓸ ꓡꓰ ꓞꓳ ꓒ ꓟ ꓔꓲꓸ ꓞꓳ ꓟ ꓔꓲꓸ ꓛꓲ ꓥ꓿ ꓕꓱ ꓡꓱ ꓗꓹ ꓓꓯ ꓥ ꓟꓽ ꓐꓲ ꓜꓲꓼ꓿ ꓖꓳ ꓡꓱ ꓟꓲ ꓢꓲꓽ ꓫꓬ ꓕꓳ ꓗꓪ ꓐꓯ ꓠꓲ ꓞꓳ ꓡꓱꓽ ꓟ ꓔꓯ ꓤ ꓠꓱ ꓙꓳ ꓡ ꓝꓲˍ ꓕꓯ ꓦꓲ ꓘꓳꓽ ꓗꓪ ꓗꓹ ꓛꓲ ꓓꓴ ꓥꓳ ꓐꓯˍ꓿ ꓕꓱ ꓟ ꓠꓬꓲ ꓠꓲꓹ ꓒꓴ ꓓꓴ ꓥꓳ꓾ ꓪꓴ-ꓢ ꓔꓯ ꓟꓲ ꓓꓳꓽ ꓖꓶ ꓓꓴ ꓥꓳ ꓕꓱ ꓡꓱ ꓐꓯˍ ꓥ꓿ ꓚꓵ ꓚꓵ ꓥꓳ꓿ ꓮꓽ ꓠꓱ ꓢ-ꓣ ꓔꓯ ꓡꓳꓸ ꓠꓬꓲ ꓮ-ꓐ-ꓡ-ꓦ ꓬꓲ ꓢꓲ ꓟ ꓢ-ꓣ꓿ ꓬꓲ ꓚꓰ ꓪꓴꓸ ꓕꓳ ꓶ 17 ꓕꓱ 21 ꓝꓲꓸ꓾ 18 ꓕꓱ 10 ꓝꓲꓸ ꓗꓪ ꓡꓳꓸ ꓠꓬꓲ ꓕꓯ ꓟꓴꓽ ꓗꓪ ꓝꓲ ꓓꓴ ꓢ ꓣꓳ ꓗꓪ ꓐꓰ ꓕꓲ ꓣꓳ ꓠꓬ ꓡꓰ ꓐꓯˍ ꓐꓯ ꓕꓯ ꓠꓬ ꓠꓯꓸ ꓦꓯꓼ ꓕꓱ ꓕꓲ ꓙꓵꓹ ꓗꓪ ꓠꓴ ꓐꓱ ꓶ ꓜꓽ ꓕꓲ ꓣꓳ ꓖꓶ ꓡ ꓟ ꓐꓯˍ꓾ ꓠꓬꓲꓽ ꓧꓪꓹ ꓐꓯˍ꓾ ꓠꓬꓲꓽ ꓧꓪꓹ꓿ ꓮ ꓕꓯ ꓠꓬ ꓢ-ꓣ ꓠꓬ ꓡ ꓜꓲꓼ ꓔꓲꓸ ꓔꓬ ꓟꓽ ꓢꓲ ꓟꓽ ꓥ꓾ ꓧꓶꓽ ꓐꓰ ꓛꓴ ꓔꓬ ꓟꓽ ꓢꓲ ꓗꓪ ꓛꓱꓼ ꓡ ꓟꓽ ꓓꓳ ꓫꓵꓽ꓿ ꓬꓲ ꓡꓰ ꓪꓽ ꓢꓯꓼ ꓠ ꓗꓷ ꓡꓳ꓿ ꓮꓸ ꓫꓵ ꓐꓴ ꓓꓴ ꓒꓬꓱꓼ ꓡ ꓟꓽ ꓓꓳ꓿ ꓬꓲ ꓝꓲ ꓡꓰ ꓗꓳ ꓣꓳ꓾ ꓬꓲ ꓙꓲ ꓡꓰ ꓗꓳ ꓣꓳ꓿ ꓖꓳ ꓡꓱ ꓠꓴ ꓪꓽ ꓤ ꓟꓶ ꓤ ꓪ ꓮꓽ ꓘꓶꓸ ꓙꓽ ꓜꓲꓼ ꓥꓳ ꓡꓯ꓿ ꓤ ꓠꓱ ꓦꓲ ꓞꓲ ꓗꓳꓸ ꓓꓻ ꓡꓰ ꓕꓲ ꓙꓶꓻ ꓟ ꓡꓰ ꓬꓲ ꓘꓳꓼ ꓠꓽ ꓡꓰ ꓕꓲ ꓙꓶꓻ ꓟ ꓥ ꓣꓳ ꓖꓶ ꓢꓷꓸ ꓥꓳ ꓟ ꓥ꓿ ꓖꓳ ꓡꓱ ꓠꓬꓲ ꓢ-ꓣ ꓖꓶ ꓮꓽ ꓘꓶꓸ ꓪꓽ ꓢꓲ ꓡꓯ ꓔꓲ ꓟ ꓛꓱꓼ ꓡ ꓟꓽ ꓓ ꓖꓶ ꓧꓪꓽ ꓢꓷꓸ ꓧꓶ ꓧꓶ ꓪꓽ ꓢꓷꓸ꓿ ꓖꓳ ꓡꓱ ꓟꓲ ꓪꓴ-ꓢ ꓙ ꓟꓳ ꓘꓶꓽ ꓕꓲ ꓟ ꓥꓳ ꓡꓯ꓾ ꓪꓴ-ꓢ ꓙ ꓟꓳ ꓘꓶꓽ ꓕꓲ ꓟ ꓥꓳ꓿ ꓖꓳ ꓟ ꓑꓶꓸ ꓓꓴ ꓬꓲ ꓝꓲꓸ ꓛꓲ ꓕꓯ ꓪꓴ-ꓢ ꓡꓰ ꓬꓲ-ꓢ ꓐꓯˍ ꓟ ꓕꓲ ꓪꓽ ꓖꓶ ꓢꓲ ꓮ-ꓐ-ꓡ-ꓦ ꓡꓯꓼ ꓪ ꓔꓯ ꓝꓸ ꓢꓴ꓾ ꓮ-ꓐ-ꓡ-ꓦ ꓫꓵꓽ ꓚ ꓔꓯ ꓝꓸ ꓢꓴ ꓒꓬꓱꓼ ꓡ ꓟ ꓥꓳ꓿ ꓚꓵ ꓚꓵ ꓐꓯ ꓠꓬ ꓢ-ꓣ ꓥ ꓟꓲ 90 ꓘꓳꓼ ꓡꓳ ꓢꓲ ꓠꓲ ꓤ ꓠꓱ ꓟꓶˍ ꓙꓳ꓿ ꓠꓬꓲ ꓟꓲ ꓠꓴ ꓪꓽ ꓡꓰ ꓫꓵꓽ ꓓꓳ ꓗꓪ 90 ꓘꓳꓼ ꓡꓳ ꓢꓲ ꓠꓲ ꓤ ꓠꓱ ꓫꓵꓽ ꓟꓳꓻ ꓠꓬ ꓥ ꓟꓽ ꓟꓳꓻ ꓠꓬꓲ ꓟ ꓖꓼ ꓫꓵꓽ ꓖꓶ ꓙꓲ ꓗꓳꓸ ꓣꓳ ꓟꓽ ꓥ꓿ ꓬꓲ ꓙꓲ ꓗꓳꓸ ꓣꓳ ꓖꓶ ꓡꓰˍ ꓟꓲ ꓪꓴ-ꓢ ꓬꓰ ꓟꓽ ꓐ ꓡ ꓟ ꓕꓲ ꓫꓬꓼ ꓡꓰ ꓟꓽ ꓙꓳ ꓥ꓿ ꓖꓳ ꓡꓱ ꓠꓬꓲ ꓢ-ꓣ ꓔꓯ ꓤ ꓠꓱ ꓖꓶ ꓢꓴ ꓥ ꓟꓲ ꓪꓴ-ꓢ ꓥꓳ꓿ ꓞꓳ ꓤ ꓪꓽ ꓤ ꓡꓲꓽ ꓐꓯ ꓕꓯ ꓠꓯ ꓟꓽ ꓚꓰꓼ ꓕꓲ ꓟ ꓟꓽ ꓚꓰꓼ ꓐꓯˍ ꓟꓲ ꓪꓴ-ꓢ ꓬꓰ ꓟꓽ ꓐ ꓡ ꓟ ꓕꓲ ꓫꓬꓼ ꓟꓲ ꓟꓽ ꓙꓳ꓿ ꓝꓮꓲ ꓕꓲ ꓣꓳ ꓠꓬ ꓟ-ꓠꓴ-ꓪ ꓬꓲ ꓤ ꓟꓶ ꓐꓯˍ ꓥ꓿ ꓟ-ꓠꓴ-ꓪ ꓬꓲ ꓤ ꓟꓶ ꓕꓱ ꓕꓲ ꓣꓳ ꓥ ꓟꓲ ꓞꓳ ꓡꓱ ꓟ ꓥ ꓠꓬꓲ ꓞꓳ ꓑ ꓤ ꓔꓯ ꓡꓱꓹ ꓫꓵ ꓐꓯ ꓟꓽ ꓢꓲ ꓕꓲ ꓗꓪ ꓤ ꓟꓶ ꓤ ꓔꓯ ꓡꓰ ꓐꓯ ꓠꓬ ꓥ꓿ ꓤ ꓟꓶ ꓤ ꓟ ꓡꓱꓹ ꓙꓳ ꓡꓱꓹ ꓙꓳ ꓐꓯ ꓞꓳ ꓑ ꓤ ꓡꓱꓹ ꓟꓽ ꓢꓲ ꓟꓲ ꓠꓯ ꓗꓪ ꓙꓳ ꓗꓴˍ ꓟ ꓞꓳ ꓑ ꓤ ꓖꓶ ꓡꓱꓹ ꓫꓵ ꓖꓶ ꓙꓳ ꓗꓴˍ ꓠꓲ ꓥ ꓕꓱ ꓡꓱ ꓗꓹ꓿ ꓖꓳ ꓡꓱ ꓟꓲ ꓕꓱ ꓗꓪ ꓐꓯ ꓠꓬ ꓮ ꓡꓲ ꓐꓯ ꓟ-ꓠꓴ-ꓪ ꓬꓲ ꓤ ꓟꓶ ꓠꓬ ꓞꓳ ꓡꓱ ꓟ ꓥ ꓡꓳ ꓐꓯ꓿ ꓖꓳ ꓡꓱ ꓟꓲ ꓪꓴ-ꓢ ꓗꓪ ꓐꓰ ꓟꓳꓸ ꓖꓶ ꓢꓲ ꓠꓲ ꓬꓲ ꓪꓽ ꓐꓱ ꓶ ꓤ ꓕꓲ ꓣꓳ ꓖꓶˍ ꓥꓳ ꓐꓯˍ ꓟ ꓐꓯ ꓘꓶꓽ ꓕꓱ ꓡꓱ ꓛꓲ ꓡ ꓐꓷˍ꓿ ꓖꓳ ꓟ ꓐꓴ ꓓꓴ ꓬꓲ ꓟꓶꓽ ꓗꓪ ꓡꓽ ꓢꓯꓹ ꓟꓷꓽ ꓠꓷꓹ ꓚꓵꓹ ꓧꓽ ꓒ ꓥ ꓪꓽ ꓠꓬꓲ ꓒ ꓢꓯꓼ ꓙꓳ ꓒ ꓠꓻ ꓢꓲ ꓡꓰ ꓟꓲ ꓔ ꓢꓴ ꓪꓴ-ꓢ ꓡꓰ ꓮ ꓟꓬ ꓟꓽ ꓞꓲ ꓪꓽ ꓠꓬꓲ ꓫꓵꓽ ꓩꓲ-ꓡꓲ-ꓫꓲ ꓡ ꓞꓳ ꓛꓳꓽ ꓙꓳ ꓢꓴ ꓗꓪ ꓐꓰ ꓗꓽ ꓙ ꓢꓴ ꓪꓴ-ꓢ ꓡꓰ ꓙꓽ ꓖꓶ ꓠꓹ ꓟ ꓐꓱ ꓶ ꓢ-ꓟꓴ-ꓢꓴ ꓕꓲ ꓪꓽ ꓦꓵꓻ ꓖꓶ ꓡ ꓡꓳ ꓐꓰ ꓐꓯ ꓟꓴ ꓫꓬꓹ ꓒ ꓓꓳ ꓶ 13 ꓕꓱ 1 ꓝꓲꓸ ꓐꓰ 2 ꓝꓲꓸ 24 ꓝꓲꓸ ꓗꓪ ꓕꓱ ꓡꓱ ꓐꓳ ꓔ ꓡꓳ꓿ ꓝꓮꓲ ꓕꓲ ꓣꓳ ꓠꓬ ꓧ-ꓠ꓾ ꓧ-ꓠ ꓕꓱ ꓕꓲ ꓣꓳ ꓥ ꓟꓲ ꓞꓳ ꓡꓱ ꓟ ꓓꓰ ꓮꓽ ꓙꓳ ꓕꓱ ꓟ ꓖꓶ ꓖꓳ ꓢꓲ ꓬꓲ ꓠꓬ ꓕꓲ ꓠꓬꓲ ꓕꓲ ꓠꓬꓲ ꓪꓽ ꓘꓴ ꓪꓴ-ꓢ ꓔꓯ ꓪꓽ ꓘꓴ ꓪꓽ ꓘꓴ ꓕꓽ ꓠꓬ ꓪꓴ-ꓢ ꓡꓰ ꓬꓲ ꓔꓯ ꓓꓽ ꓔꓳꓹ ꓡ ꓐꓷ꓿ ꓢꓲ ꓟꓳ ꓡꓳ ꓥ ꓪꓴ-ꓢ ꓡꓰ ꓬꓲ ꓔꓯ ꓓꓽ ꓔꓳꓹ ꓡ ꓐꓷ꓿ ꓖꓳ ꓡꓱ ꓬꓲ ꓟꓶꓽ ꓗꓪ ꓛꓲ ꓕꓯ ꓠꓬ ꓬꓲ ꓐꓱ ꓶ ꓪꓴ-ꓢ ꓡꓰ ꓤ ꓕꓲ ꓣꓳ ꓖꓶ ꓢꓲ ꓢ-ꓟꓴ-ꓬꓲ ꓕꓱ ꓡꓱ ꓟꓲ גꓶˍ ꓟ ꓥꓳ ꓥ꓿ ꓖꓳ ꓡꓱ ꓠꓬꓲ ꓢ-ꓟꓴ-ꓬꓲ ꓕꓱ ꓕꓲ ꓣꓳ ꓠꓬ ꓖꓳ ꓦꓬꓼ ꓠꓬꓲ ꓗꓪ ꓬꓲ-ꓢꓷ-ꓡꓰ ꓡ ꓞꓳ ꓔꓯ ꓐꓯ ꓟꓴ ꓫꓬꓹ ꓖꓶ ꓢꓴ ꓥ ꓠꓬꓲ ꓟꓷꓽ ꓠꓷꓹ ꓝꓸ ꓒ ꓪꓴ-ꓢ ꓚꓳ ꓑꓸ ꓮꓽ ꓘꓶꓸ ꓪꓽ ꓠꓬꓲˍ ꓟ ꓕꓲ ꓪꓽ ꓒꓬꓱꓼ ꓡ ꓟ ꓥꓳ꓿ ꓕꓱ ꓗꓪ ꓡꓳꓸ ꓠꓬꓲˍ ꓟꓲ ꓧ-ꓠ ꓥ ꓟꓲ ꓞꓳ ꓡꓱꓽ ꓟ ꓥꓳ ꓥ꓿ ꓝꓮꓲ ꓕꓲ ꓣꓳ ꓟ ꓠꓬ ꓬꓲ-ꓡꓲ-ꓫꓸ ꓑꓷ ꓥ ꓟꓲ ꓕꓱ ꓡꓱ ꓥꓳ ꓥ꓿ ꓬꓲ-ꓡꓲ-ꓫꓸ ꓑꓶ ꓠꓬꓲ ꓞꓲ ꓟꓳ ꓡꓰꓳ ꓙꓳ꓿ ꓞꓲ ꓟꓳ ꓡꓰ ꓤ ꓡ ꓡ ꓙꓬ ꓥꓳ ꓔꓳ ꓝꓲ ꓟ ꓗꓪ ꓛꓲ ꓠꓲ ꓮ ꓡꓲ ꓐꓯ ꓢ-ꓚꓰ-ꓡꓲ-ꓬ ꓔꓯ ꓢ-ꓚꓰ-ꓡꓲ-ꓬꓳ ꓠꓴ ꓪꓽ ꓘꓴ ꓘꓶꓽ ꓟ ꓑ ꓙꓳ ꓟ ꓐꓴ ꓮ ꓟꓶ ꓣꓳ ꓠꓲ ꓛꓲ ꓡ ꓛꓲ ꓠꓲ ꓕꓳ ꓛꓰ ꓟ ꓑꓲ ꓡ ꓪ꓿ ꓕꓲ ꓞꓲ ꓡꓱ ꓟꓬ ꓛꓲ ꓓꓰꓽ ꓪꓴꓸ ꓢꓯꓼ ꓖ ꓟꓶ ꓘꓶꓻ ꓮ ꓡꓯ ꓟꓲ ꓟꓲ ꓖꓶ ꓬꓰ ꓟ ꓡꓰ ꓐꓰ ꓙꓬ ꓥꓳ ꓔꓳ ꓝꓲ ꓪ ꓛꓲ ꓠꓲ ꓠꓴ ꓔꓯ ꓤ ꓕꓲ ꓣꓳ ꓖꓶ ꓥꓳ ꓐꓯ ꓓꓴ ꓟ ꓬꓲ ꓟꓶ ꓢꓲ ꓛꓲ ꓡ ꓐꓷ꓿ ꓖꓳ ꓡꓱ ꓠꓬꓲ ꓪꓴ-ꓢ ꓙ ꓟꓳ ꓘꓶꓽ ꓠꓽ ꓮꓽ ꓘꓶꓸ ꓓꓵꓽ ꓙ ꓟꓶ꓿ ꓣꓳ ꓠꓬ ꓢ ꓠꓯꓹ ꓪ ꓠꓲ ꓫꓵˍ ꓠꓯ ꓟꓶ ꓥ꓾ ꓕꓲ ꓫꓵꓽ ꓫꓵꓽ ꓒꓬꓱꓼ ꓡ ꓠꓲ ꓫꓵˍ ꓟ ꓫꓵꓽ ꓠꓬ ꓢ ꓠꓯꓹ ꓔꓯ ꓟꓳꓻ ꓠꓲ ꓫꓵˍ꓾ ꓢ ꓠꓯꓹ ꓔꓯ ꓪ ꓠꓲ ꓫꓵˍ꓿ ꓗꓴꓸ ꓡꓯ ꓟꓲ ꓪꓴ-ꓢ ꓬꓲ ꓠꓲꓹ ꓡꓶꓽ ꓐꓯ ꓟ ꓖꓶ ꓙꓳˍ꓾ ꓪꓴ-ꓢ ꓬꓲ ꓝꓲꓸ ꓗꓪ ꓟꓲꓽ ꓬꓰ ꓐꓯ ꓟ ꓖꓶ ꓙꓳˍ ꓥ꓿ ꓖꓳ ꓟ ꓑꓶꓸ ꓓꓴ ꓔꓲ ꓗꓪ ꓢ-ꓚꓰ-ꓡꓲ-ꓬ ꓐꓰ ꓬꓲ-ꓡꓲ-ꓫꓬ ꓑꓶꓽ ꓠꓬꓲ ꓫꓵꓸ ꓥ ꓟꓲ ꓞꓲ ꓟꓳꓼ ꓡꓰˍ ꓟꓲ ꓞꓳ ꓡꓱꓽ ꓟ ꓗꓷ ꓡꓰ ꓥ ꓟꓲ ꓜꓽ ꓕꓲ ꓣꓳ ꓖꓶ ꓢꓲ ꓬꓲ ꓔꓯ ꓠꓬ ꓖꓳ ꓓꓱ ꓔꓲꓹ ꓣꓳ ꓖꓶ ꓢꓴ ꓣꓳ ꓦ ꓐꓰ ꓟꓲ ꓖꓶˍ ꓡꓳ ꓐꓰ ꓡꓴꓽ ꓘꓹ ꓕꓳ 1 ꓕꓱ 7 ꓝꓲ 11 ꓕꓱ 13 ꓝꓲ ꓗꓪ ꓕꓱ ꓡꓱ ꓐꓳ ꓔ ꓟ ꓥꓳ꓿ ꓖꓳ ꓡꓱ ꓠꓬ ꓢꓳ ꓣꓳ ꓟꓴꓽ ꓖꓪ ꓕꓳ 113 ꓕꓱ 9 ꓝꓲ ꓗꓪ ꓬꓲ ꓡꓰ ꓞꓳ ꓡꓱꓽ ꓟ ꓔꓯ ꓤ ꓠꓱ ꓙꓳ ꓡ ꓝꓲˍ ꓡꓳ ꓐꓯˍ ꓟ ꓠꓬꓲ ꓕꓱ ꓕꓲ ꓜꓴꓻ ꓔꓯˍ ꓟꓲ ꓐꓯˍ ꓟ ꓐꓯ ꓘꓶꓽ ꓕꓲ ꓟ ꓥꓳ ꓥ꓿ ꓠꓬꓲꓸ ꓟꓲ ꓦꓬꓼ ꓠꓬꓲ ꓗꓪ ꓤ ꓠꓱ ꓮ ꓡꓲ ꓗꓷ ꓟꓽ ꓙꓳ ꓡ ꓢꓴ ꓠꓬ ꓕꓲ ꓧꓪꓹ ꓧꓪ ꓒꓴ ꓗꓸ ꓜꓲ ꓤ ꓠꓱ ꓙꓳ ꓫꓵꓽ ꓗꓷ ꓙꓳˍ꓿ ꓕꓲ ꓧꓪꓹ ꓧꓪ ꓖꓳ ꓓꓱ ꓕꓱ ꓡꓱ ꓠꓱ ꓗꓴꓸ ꓢꓴ ꓠꓬꓲ ꓗꓴꓸ ꓢꓴ ꓠꓲ ꓗꓪ ꓙꓳ ꓤ ꓗꓷ ꓒꓳꓹ ꓐꓷˍ ꓙꓳ ꓬꓲ ꓫꓵꓹ ꓙꓲꓽ ꓤ ꓐꓯ ꓢꓲ ꓠꓲ ꓤ ꓠꓱ ꓙꓳ ꓡꓰˍ ꓟ ꓖꓶ ꓕꓱ ꓡꓱ ꓙꓳˍ꓿ ꓖꓳ ꓡꓱ ꓐꓯ ꓕꓱ ꓟ ꓙꓲ ꓥ ꓟꓲ ꓪꓴ-ꓢ ꓡꓰ ꓙꓽ ꓖꓶˍ ꓟ ꓥꓳ ꓥ꓿ ꓖꓳ ꓡꓱ ꓕꓱ ꓟꓬ ꓪꓽ ꓔꓯ ꓡꓳꓸ ꓠꓬꓲ ꓕꓯ ꓠꓬ ꓮ ꓡꓲ ꓥ ꓟꓲ ꓞꓳ ꓡꓱꓽ ꓟ ꓐꓯˍ ꓟꓲ ꓪꓴ-ꓢ ꓡꓰ ꓬꓲ ꓪꓽ ꓐꓱ ꓶ ꓙꓽ ꓖꓶˍ ꓟ ꓬꓲ ꓝꓲꓸ ꓗꓪ ꓕꓱ ꓡꓱ ꓤ ꓠꓱ ꓕꓱ ꓡꓱ ꓦꓵꓻ ꓟꓶˍ ꓐꓷ꓿ ꓖꓳ ꓡꓱ ꓠꓬꓲ ꓤ ꓟꓶ ꓤ ꓠꓬ ꓤ ꓠꓱ ꓦꓵꓻ ꓠ ꓗꓹ ꓡꓳ ꓐꓯˍ ꓟ ꓠꓬ ꓪꓴ-ꓢ ꓬꓲ ꓙ ꓟꓳ ꓘꓶꓽ ꓕꓲ ꓟ ꓥ ꓐꓯˍ ꓟ ꓬꓲ ꓪꓴꓸ ꓕꓲ ꓘꓶꓽ ꓥꓳ꓿ ꓠꓬꓲ ꓘꓶꓽ ꓕꓲ ꓘꓶꓽ ꓗꓪ ꓠꓬ ꓟꓹ ꓟ ꓥ ꓠꓬ ꓮ ꓟ ꓠꓬ ꓤ ꓠꓱ ꓔꓯ ꓟꓸ ꓑꓱꓺ ꓙ ꓢꓴ ꓥꓳ ꓥ꓿ ꓤ ꓠꓱ ꓔꓯ ꓟꓸ ꓑꓱꓺ ꓙ ꓢꓴ ꓐꓯˍ ꓟ ꓠꓯꓸꓼ ꓗꓪ ꓠꓬ ꓚꓵ ꓚꓵ ꓥꓳ꓿ ꓡꓯ ꓖꓳꓽ ꓗꓪ ꓕꓲ ꓠꓬꓲ ꓡꓰ ꓕꓲ ꓠꓬꓲ ꓔꓯꓹ ꓔꓬ ꓟ ꓠꓬ ꓮ ꓐ ꓥ꓾ ꓮ ꓟ ꓥꓳ ꓡꓯ ꓟꓶ ꓥ꓿ ꓠꓯꓼ ꓡꓰ ꓔꓯꓹ ꓟꓶꓽ ꓘꓶꓽ ꓡꓰ ꓔꓯꓹ ꓬꓲꓼ ꓔ ꓖꓴ ꓗꓪ ꓡꓰ ꓫꓵꓸ ꓕꓱ ꓡꓱ ꓕꓱ ꓡꓱ ꓔꓯꓹ ꓕꓱ ꓡꓱ ꓣꓳ ꓡꓰ ꓮ ꓕꓽ ꓮ ꓡꓲ ꓐꓯ ꓓ ꓔꓲ ꓔꓶꓹ ꓗꓴꓸ ꓗꓪ ꓛꓲ ꓮ ꓕꓽ ꓮ ꓡꓲ ꓪꓴꓽ ꓡ ꓡꓰ ꓣꓳ ꓮ ꓟ ꓣꓱꓽ ꓢ ꓚꓬꓹ ꓟꓽ ꓠ ꓟ꓿ ꓖꓳ ꓡꓱ ꓟꓲ ꓕꓲ ꓔꓯꓹ ꓕꓱ ꓡꓱ ꓔꓯꓹ ꓕꓱ ꓡꓱ ꓔꓯꓹ ꓕꓱ ꓡꓱ ꓔꓯꓹ ꓕꓱ ꓟ ꓡꓳ ꓡꓳ ꓗꓹ ꓓꓽ ꓙꓳ ꓙꓰ ꓗꓴꓸ ꓡ ꓐꓷ꓿ ꓮ ꓤ ꓟ ꓕꓲ ꓝꓲꓸ ꓛꓳ ꓙ ꓐꓯ ꓧꓪꓽ ꓖꓶ ꓤ ꓗꓴꓸ ꓡ ꓐꓷ꓿ ꓚꓬꓹ ꓚꓬꓹ ꓟꓽ ꓠ ꓣꓳ ꓒꓬꓱ ꓮ ꓣꓳ ꓟꓬ ꓢꓶꓽ ꓗꓪ ꓕꓱ ꓡꓱ ꓪꓴꓽ ꓡꓳ ꓫꓬ ꓐꓷ꓿ ꓖꓳ ꓡꓱ ꓠꓬꓲ ꓟꓹ ꓟ ꓠꓬ ꓤ ꓠꓱ ꓔꓯ ꓟꓸ ꓑꓱꓺ ꓙ ꓢꓴ ꓥꓳ ꓐꓯ ꓔꓯ ꓙꓳ ꓦꓲ ꓬꓲ ꓪꓴꓸ ꓕꓲ ꓟ ꓗꓪ ꓤ ꓠꓱ ꓟꓸ ꓢꓴ ꓠꓬ ꓣꓳ ꓮ ꓟ ꓥ ꓪ ꓥ꓿ ꓟꓸ ꓟ ꓟꓲ ꓣꓳ ꓮ ꓟ ꓔꓲ ꓥ ꓐꓷ꓿ ꓙꓳ ꓦꓲ ꓬꓲ ꓪꓴꓸ ꓕꓲ ꓟ ꓟꓲ ꓙꓳ ꓦꓲ ꓗꓪ ꓔꓲ ꓥ ꓐꓷ꓿ ꓖꓳ ꓡꓱ ꓠꓬꓲ ꓙꓳ ꓦꓲ ꓗꓪ ꓟꓽ ꓙꓲ ꓧꓶꓸ ꓕꓯ ꓤ ꓠꓱ ꓐꓴ ꓔꓯ ꓞꓳ ꓙꓳ ꓚꓱꓹ ꓚꓴꓽ ꓒꓯꓹ ꓔꓯ ꓙꓻ ꓡꓯꓽ ꓘꓳ ꓚꓱꓹ ꓥ ꓠꓬ ꓫꓸ ꓕꓱ ꓠꓹ ꓟ ꓔꓳꓸ ꓫꓵꓽ ꓟꓽ ꓫꓸ ꓕꓱ ꓠꓹ ꓟ ꓬꓲ ꓫꓵꓽ ꓬꓲ ꓙꓲꓽ ꓠꓬ ꓣꓳ ꓕꓱ ꓗꓪ ꓣꓳ ꓮ ꓟ ꓣꓱꓽ ꓢꓴ ꓐꓰ ꓟꓸ ꓑꓱꓺ ꓔꓬ ꓟ ꓥꓳ꓿ ꓤ ꓠꓱ ꓕꓲ ꓣꓳ ꓫꓸ ꓪ ꓕꓱ ꓡ ꓠꓹ ꓟ ꓡꓰ ꓟꓹ ꓟ ꓧꓶꓸ ꓕꓲ ꓑ ꓙꓽ ꓟ ꓥ꓿ ꓮ ꓐꓽ ꓮ ꓐꓽ ꓮ ꓥꓶ ꓥꓶ ꓐꓱ ꓫꓵꓽ ꓤ ꓟ ꓥ꓿ ꓮ ꓟ ꓮ ꓐꓽ ꓠꓽ ꓟ ꓑ ꓙꓽ ꓟ ꓮ ꓟ ꓤ ꓧꓶꓸ ꓕꓲ ꓑ ꓙꓽ ꓟ ꓥ ꓕꓲ꓿ ꓖꓳ ꓡꓱ ꓠꓬꓲ ꓮ ꓟ ꓐꓰ ꓤ ꓠꓱ ꓠꓽ ꓮ ꓟꓬ ꓟꓽ ꓞꓲ ꓕꓲ ꓟ ꓥ ꓢꓲ ꓤ ꓠꓱ ꓔꓯ ꓟꓸ ꓑꓱꓺ ꓠꓹ ꓟ ꓙꓲˍ ꓟ ꓚꓱꓹ ꓗꓪ ꓧꓳꓽ ꓖꓶ ꓠꓹ ꓟ ꓠꓬꓲ ꓟꓹ ꓟ ꓕꓱ ꓟ ꓟꓲꓽ ꓐꓲꓽ ꓘꓶꓽ ꓥ ꓐꓷˍ꓿ ꓖꓳ ꓡꓱ ꓠꓬꓲ ꓮ ꓟ ꓣꓱꓽ ꓢꓴ ꓠꓬ ꓙꓳ ꓦꓲ ꓗꓪ ꓟꓸ ꓟ ꓪꓴꓸ ꓙꓳ ꓕꓲ ꓣꓳ ꓥ ꓐꓷ꓿ ꓥ ꓠꓬ ꓙꓳ ꓦꓲ ꓕꓱ ꓟ ꓠꓬ ꓣꓳ ꓚꓲ ꓛꓬ ꓦꓲ ꓗꓪ ꓐꓰ ꓥ ꓐꓷ ꓐꓰ ꓣꓳ ꓕꓱ ꓡꓱ ꓢꓷ ꓪ ꓓꓻˍ ꓡꓳ꓿ ꓖꓳ ꓟ ꓑꓶꓸ ꓓꓴ ꓥꓳꓽ ꓙꓱ ꓕꓳ 1 ꓕꓱ 8 ꓝꓲꓸ ꓗꓪ ꓠꓬ ꓕꓱ ꓡꓱ ꓐꓯˍ꓾ ꓥꓪ ꓤꓳ ꓠꓴ ꓟꓹ ꓟ ꓟꓸ ꓘꓶꓽ ꓑꓱꓺ ꓘꓶꓽ ꓔꓯ ꓕꓽ ꓡꓳ ꓗꓷ ꓐꓯˍ ꓕꓱ꓿ ꓖꓳ ꓡꓱ ꓠꓬꓲ ꓟꓹ ꓟ ꓠꓬ ꓣꓳ ꓤ ꓠꓱ ꓔꓯ ꓟꓸ ꓟ ꓥ ꓟ ꓑꓶꓸ ꓓꓴ ꓤ ꓠꓱ ꓐꓴ ꓪꓴꓽ ꓡ ꓕꓯ ꓕꓲ ꓠꓴ ꓟ ꓐꓯ ꓘꓶꓽ ꓔꓯ ꓚꓴꓽ ꓚꓳꓸ ꓠ ꓠꓹ ꓥ ꓙꓲ ꓙꓲ ꓠ ꓠꓹ ꓥ ꓐꓰ ꓥꓳꓽ ꓙꓱ ꓕꓳ ꓶ ꓐꓳ ꓢꓴ ꓠꓬ ꓪꓴ-ꓢ ꓗꓪ ꓐꓰ ꓟꓸ ꓖꓶ ꓡ ꓟ ꓐꓯ ꓘꓶꓽ ꓐꓳ ꓢꓲ ꓠꓬꓲꓸ ꓟꓲ ꓮ ꓟ ꓣꓱꓽ ꓢꓴ ꓤ ꓠꓱ ꓣꓱꓽ ꓢꓴ ꓔꓯ ꓪꓴ-ꓢ ꓗꓪ ꓐꓰ ꓢꓯꓼ ꓖꓶ ꓔꓬ ꓟ ꓐꓯ ꓘꓶꓽ ꓕꓲ ꓟ ꓥ ꓐꓷ꓿ ꓥꓳꓽ ꓙꓱ ꓕꓳ ꓶ 23 ꓕꓱ 22 ꓝꓲꓸ ꓗꓪ ꓠꓬ ꓠꓴ ꓐꓹ ꓐ ꓐꓯ ꓘꓶꓽ ꓔꓯˍ ꓟꓲ ꓠ ꓠꓹ ꓕꓱ ꓡꓱ ꓐꓯˍ꓿ ꓖꓳ ꓡꓱ ꓠꓬꓲ ꓤ ꓠꓱ ꓣꓱꓽ ꓢꓴ ꓐꓴ ꓠꓬ ꓟꓹ ꓟ ꓐꓯ ꓘꓶꓽ ꓖꓶ ꓠ ꓠꓹ ꓛꓲ ꓐꓹ ꓐ ꓐꓯ ꓘꓶꓽ ꓖꓶ ꓠ ꓠꓹ ꓛꓲ ꓕꓱ ꓡꓱ ꓠ ꓗꓹ ꓥ꓿ ꓮꓸ ꓫꓵ ꓑꓶꓸ ꓓꓴ ꓕꓱ ꓡꓱ ꓐꓯˍ ꓐꓯ ꓕꓯ ꓠꓬ ꓟꓹ ꓟ ꓗꓪ ꓐꓰ ꓑꓱꓺ ꓘꓶꓽ ꓐꓹ ꓐ ꓗꓪ ꓐꓰ ꓑꓱꓺ ꓘꓶꓽ ꓕꓱ ꓟ ꓠꓬ ꓬꓲ ꓪꓽ ꓜꓲ ꓗꓪ ꓬꓰ ꓙ ꓓꓴ ꓮꓽ ꓘꓶꓸ ꓙꓳˍ ꓐꓷ꓿ ꓥꓳꓽ ꓙꓱ ꓕꓳ ꓶ ꓗꓪ ꓡꓳꓸ ꓠꓬꓲ ꓡꓯ꓿ ꓥꓳꓽ ꓙꓱ ꓕꓳ ꓶ 22 ꓕꓱ 6 ꓝꓲ꓾ ꓥꓳꓽ ꓙꓱ ꓕꓳ ꓶ 22 ꓕꓱ 6 ꓝꓲ ꓗꓸ ꓠꓯꓸ ꓢꓲ ꓗꓪ ꓐꓯ ꓡꓯ꓿ ꓞꓲ ꓣꓳˍ ꓕꓯˍ ꓡꓰ ꓤ ꓠꓱ ꓤ ꓔꓯ ꓬꓲ ꓫꓱꓽ ꓠ ꓗꓹ ꓟ ꓚꓱꓹ ꓟꓸ ꓖꓶˍ ꓠꓬ ꓬꓲ ꓟꓳꓽ ꓡꓰˍ ꓟꓲ ꓖꓳ ꓕꓲ ꓚꓱꓹ ꓗꓪ ꓐꓰ ꓟꓽ ꓧꓹ ꓙꓰ꓿ ꓖꓳ ꓡꓱ ꓠꓬꓲ ꓤ ꓠꓱ ꓤ ꓫꓵꓸ ꓤ ꓟꓲ ꓕꓲ ꓧꓪꓹ ꓧꓪ ꓟꓸ ꓟꓽ ꓠ ꓬꓲ ꓝꓲꓸ ꓝꓲꓸ ꓠꓽ ꓙꓳˍ ꓥꓳ ꓟꓽ ꓥ꓿ ꓮ ꓡꓲ ꓟ ꓤ ꓠꓱ ꓕꓲ ꓧꓪꓹ ꓧꓪ ꓕꓱ ꓡꓱ ꓗꓹ ꓥꓳ꓿ ꓮ ꓡꓲ ꓐꓰ ꓞꓳ ꓤ ꓥ ꓟꓲ ꓪꓴꓽ ꓡ ꓠꓬ ꓬꓲ ꓫꓵꓽ ꓬꓲ ꓙꓰ ꓬꓲ ꓐꓽ ꓗꓪ ꓐꓰ ꓢꓷ ꓟꓶˍ ꓟ ꓙꓳ꓾ ꓚꓳ ꓒꓯꓹ ꓐꓴ ꓗꓪ ꓐꓰ ꓢꓳ ꓟꓶˍ ꓟ ꓙꓳ꓾ ꓔꓯ ꓗꓪ ꓟꓸ ꓠꓸ ꓟ ꓙꓳ꓾ ꓮ ꓔꓯ ꓐꓯ ꓩꓴˍ ꓟ ꓙꓳ꓾ ꓖꓳ ꓡꓱˍ ꓟꓲ ꓣꓳ ꓤ ꓣꓳ ꓠꓱ ꓔꓯ ꓥꓳ꓿ ꓖꓳ ꓡꓱ ꓠꓬꓲ ꓣꓳ ꓡꓰ ꓟꓸ ꓗꓷ ꓔ ꓟ ꓤ ꓠꓱ ꓖꓳ ꓕꓲ ꓣꓳ ꓠꓬ ꓢꓲ ꓜꓲ ꓕꓲ ꓟ ꓔꓶˍ ꓟ ꓪꓴꓸ ꓙꓴ ꓔꓲ ꓥ ꓐꓷˍ꓿ ꓮꓸ ꓫꓵ ꓔꓶ ꓔ ꓠꓬꓲ ꓮꓸ ꓫꓵ ꓶꓼ ꓟꓶˍ ꓐꓯˍ ꓟ ꓫꓱ ꓫꓱ ꓤ ꓠꓱ ꓕꓱ ꓕꓲ ꓣꓳ ꓣꓳ ꓟꓹ ꓟ ꓗꓪ ꓐꓰ ꓡꓯꓼ ꓫꓵ ꓡꓯꓼ ꓫꓵ ꓟꓸ ꓑꓱ ꓔ ꓠꓬꓲ ꓝꓮꓲ ꓬꓲ ꓪꓴꓽ ꓡ ꓕꓯ ꓮ ꓠꓯ ꓥꓪ ꓟꓸ ꓕꓱ ꓡꓱ ꓟꓸ ꓗꓷ ꓔ ꓟ ꓐꓯˍ ꓟ ꓣꓳ ꓶꓻ ꓓꓵꓽ ꓙ ꓛꓲꓳ ꓥ꓿ ꓥꓪ ꓟꓹ ꓟ ꓠꓲ ꓐꓯ ꓡꓳ ꓫꓵꓽ ꓥꓪ ꓕꓲ ꓘꓶꓽ ꓓꓵꓽ ꓙ ꓛꓲˍ ꓮ ꓟꓬꓹ ꓥꓳ ꓡꓰ ꓮ ꓟꓲ ꓥꓪ ꓜꓳ ꓠꓴ ꓠꓽ ꓟꓲꓽ ꓩꓴ ꓩꓴ ꓬꓲ ꓟꓽ ꓘꓴ ꓠꓸ ꓛꓲˍ ꓟ ꓕꓲ ꓐꓯ ꓡ ꓟ ꓕꓲ ꓮ ꓕꓯ ꓠꓴ ꓕꓳ ꓟ ꓙꓲ ꓙꓲ ꓢꓴ ꓠꓽ ꓔ ꓟ ꓕꓲ ꓐꓯ ꓡꓳ꓿ ꓥꓪ ꓡꓰ ꓔꓱꓹ ꓠꓬꓲ ꓔꓱꓹ ꓠꓬꓲ ꓢꓲ ꓠꓲ ꓮ ꓟ ꓠꓲꓹ ꓟꓲ ꓗꓪ ꓛꓲ ꓗꓷ ꓟꓽ ꓟꓲ ꓡꓰ ꓕꓲ ꓕꓱ ꓡꓱ ꓗꓹ꓿ ꓖꓳ ꓡꓱ ꓠꓬꓲ ꓟꓹ ꓟ ꓑꓱ ꓘꓶꓽ ꓠꓬ ꓤ ꓠꓱ ꓐꓱ ꓟꓲꓽ ꓕꓯ ꓢꓲ ꓗꓪ ꓐꓱ ꓶ ꓡꓰ ꓐꓯ ꓙ ꓖꓴ ꓕꓲ ꓚꓱꓹ ꓡꓰ ꓐꓰ ꓥ꓿ ꓖꓳ ꓟ ꓑꓳꓸ ꓓꓴ ꓥꓪ ꓤ ꓠꓱ ꓕꓱ ꓡꓱ ꓗꓹ ꓫꓵ ꓠꓲ ꓖꓳ ꓡꓱ ꓗꓹ ꓫꓵ ꓠꓲ ꓥ ꓝꓲ ꓐꓯ ꓟ ꓠꓬꓲ ꓣꓳ ꓡꓰ ꓮ ꓟ ꓡꓰ ꓕꓱ ꓡꓱ ꓓꓵꓽ ꓙ ꓢꓲ ꓟꓽ ꓙꓳ꓿ ꓡꓯꓼ ꓫꓵ ꓟꓸ ꓑꓱ ꓡꓯ ꓬꓲ ꓪꓽ ꓢꓷꓸ ꓡ ꓬꓲ ꓪꓽ ꓪꓴꓽ ꓡ ꓠꓬ ꓪꓴ-ꓢ ꓐꓯ ꓘꓶꓽ ꓗꓪ ꓐꓰ ꓬꓲ ꓪꓽ ꓟꓽ ꓧꓹ ꓙꓰ ꓐꓯ꓿ ꓣꓳ ꓠꓲꓹ ꓟꓸ ꓘꓶꓽ ꓕꓲ ꓟ ꓠꓬ ꓙ ꓖꓴ ꓕꓲ ꓚꓱꓹ ꓡꓰ ꓐꓰ ꓒꓬꓱꓼ ꓡ ꓫꓵꓽ ꓥꓳ꓿ ꓣꓳ ꓠꓲꓹ ꓟꓸ ꓖꓶ ꓟ ꓠꓬ ꓡꓰ ꓐꓯ ꓢꓲ ꓡꓲ ꓢ ꓔ ꓟ ꓫꓱ ꓫꓱ ꓕꓲ ꓟ ꓥ ꓐꓷ꓿ ꓖꓳ ꓡꓱ ꓠꓬꓲ ꓬꓲ ꓞꓲꓼ ꓪꓴꓽ ꓡ ꓕꓯ ꓠꓬ ꓥꓪ ꓟꓬꓱ ꓕꓱ ꓡꓱ ꓟꓸ ꓡꓯ꓾ ꓥꓪ ꓐꓽ ꓕꓱ ꓡꓱ ꓟꓸ ꓡꓯ ꓐꓯ꓿ ꓬꓲ ꓠꓲꓹ ꓟ ꓗꓪ ꓚꓲꓸ ꓟꓶˍ ꓟ ꓡꓰ ꓟꓽ ꓞꓲ ꓬꓰˍ ꓟꓲ ꓧꓪꓸ ꓛꓲ ꓡ ꓟ ꓬꓲ ꓝꓲꓸ ꓙꓳˍ ꓥ꓿ ꓖꓳ ꓟ ꓑꓶꓸ ꓓꓴ ꓬꓲ ꓠꓬ ꓪꓴꓽ ꓡ ꓟꓲ ꓪꓴ-ꓢ ꓚꓱꓽ ꓗꓪ ꓐꓰ ꓟꓽ ꓧꓹ ꓙꓰ ꓐꓯˍ ꓟ ꓪꓴ-ꓢ ꓬꓲ ꓙ ꓟꓳ ꓘꓶꓽ ꓕꓱ ꓡꓱ ꓙꓳˍ ꓥ꓿ ꓖꓳ ꓟ ꓑꓶꓸ ꓓꓴ ꓣꓳ ꓟꓹ ꓟ ꓐꓴ ꓠꓬ ꓪꓴ-ꓢ ꓐꓯ ꓘꓶꓽ ꓜꓻ ꓫꓵꓸ ꓜꓻ ꓠꓱ ꓐꓴ ꓔꓯ ꓡꓯꓼ ꓫꓵ ꓟꓸ ꓑꓱ ꓔ ꓠꓬ ꓝꓮꓲ ꓕꓲ ꓠꓬꓲ ꓠꓬ ꓪꓴ-ꓢ ꓐꓯ ꓘꓶꓽ ꓡꓰ ꓔꓯ ꓚꓵꓽ ꓡ ꓢꓲ ꓠꓲ ꓪꓴ-ꓢ ꓚꓱꓹ ꓗꓪ ꓙꓲˍ ꓟ ꓚꓱꓹ ꓗꓪ ꓡꓰ ꓥ ꓟꓲ ꓪꓴꓽ ꓡ ꓓꓴ ꓥ꓿ ꓖꓳ ꓡꓱ ꓠꓬꓲ ꓜꓻ ꓠꓱ ꓔꓯ ꓟꓸ ꓑꓱ ꓟ ꓗꓪ ꓣꓳ ꓟꓹ ꓟ ꓣꓱꓽ ꓢꓴ ꓮ ꓟ ꓣꓱꓽ ꓢꓴ ꓐꓴ ꓠꓬ ꓠꓲꓹ ꓟ ꓕꓽ ꓙꓰ ꓡꓰ ꓝꓲ ꓡꓯ꓿ 2 ꓕꓲ-ꓟꓳ-ꓕꓲ-ꓪꓴ ꓕꓳ ꓶ ꓗꓪ 14 ꓠꓲꓹ ꓫꓵ ꓥ ꓥ꓿ 1 ꓕꓱ 5 ꓝꓲ꓾ 2 ꓕꓲ-ꓟꓳ-ꓕꓲ-ꓪꓴ ꓕꓳ ꓶ 1 ꓕꓱ 5 ꓝꓲ ꓗꓪ ꓕꓱ ꓡꓱ ꓐꓯˍ꓾ ꓠꓴ ꓠꓯꓸꓼ ꓗꓪ ꓓꓯꓹ ꓟ ꓙꓵꓻ ꓠꓲꓹ ꓚꓵ ꓔꓯˍ ꓟꓲ ꓥꓪ ꓓꓵꓽ ꓙꓽ ꓛꓲ ꓡ ꓡꓳ꓿ ꓙꓵꓻ ꓠꓲꓹ ꓕꓱ ꓟ ꓠꓬ ꓧꓶꓸ ꓕꓯ ꓠꓴ ꓮꓸ ꓤ ꓡꓳꓹ-ꓬꓰˍ ꓐꓰ ꓠꓴ ꓟꓹ ꓟ ꓬꓴ-ꓠꓲ-ꓢꓲ ꓠꓯꓸꓼ ꓗꓪ ꓓꓯꓹ ꓟ ꓥ ꓢꓲ ꓮ ꓟꓶ ꓠꓴ ꓠꓯꓸꓼ ꓗꓪˍ ꓟꓲ ꓓꓯꓹ ꓡꓳ ꓐꓰ ꓥꓪ ꓦ ꓡꓱ ꓐꓳˍ ꓡꓳ꓿ ꓔꓱ ꓗꓪ ꓕꓲ-ꓟꓳ-ꓕꓲ-ꓪꓴ ꓐꓯˍ ꓟ ꓤ ꓖꓴ ꓡꓯꓸ ꓕꓲ ꓣꓳ ꓙꓳ ꓥ꓿ ꓮ ꓟꓶ ꓣꓳ ꓘꓹ ꓣꓳ ꓡꓳ ꓗꓪ ꓤ ꓖꓴ ꓡꓯꓸ ꓫꓱ ꓫꓱ ꓓꓰ ꓥꓳ꓿ ꓬꓲ ꓖꓶ ꓣꓳ ꓡꓰ ꓐꓰ ꓪꓴꓽ ꓡꓳ ꓫꓵꓽ ꓥꓳ꓿ ꓖꓳ ꓡꓱ ꓟꓲ ꓬꓲ ꓪꓴꓽ ꓡ ꓟ ꓠꓯꓸꓼ ꓗꓪ ꓕꓲ ꓫꓵꓽ ꓠꓬ ꓫꓵꓽ ꓐꓯ ꓕꓯ ꓬꓲ ꓟꓹ ꓬꓲ ꓮꓸ ꓤ ꓖꓴ ꓐꓰ ꓟꓸ ꓑꓱꓺˍ ꓟ ꓬꓲ ꓟꓹ ꓟ ꓗꓪ ꓐꓰ ꓟꓸ ꓑꓱꓺˍ ꓟ ꓬꓲ ꓜꓲ ꓠꓯꓸꓼ ꓗꓪ ꓮ ꓕꓯˍ ꓟꓲ ꓕꓲ ꓠꓬꓲ ꓡꓰ ꓕꓲ ꓠꓬꓲ ꓑ ꓙꓽ ꓐꓷ꓿ ꓖꓳ ꓟ ꓔꓯ ꓓꓵꓽ ꓙꓽ ꓛꓲ ꓡ ꓕꓽ ꓧꓪ ꓒꓴ ꓓꓵꓽ ꓙꓽ ꓛꓲ ꓪ ꓣꓳ ꓔꓯ ꓟꓽ ꓫꓱ ꓐꓷ꓿ ꓧꓪ ꓒꓴ ꓕꓱ ꓡꓱ ꓐꓱ ꓫꓵꓽ ꓮ ꓑ ꓟ ꓮ ꓣꓽ ꓟ ꓙꓱ ꓗꓪ ꓠꓴ ꓡꓲ ꓑ ꓟ ꓡꓰ ꓙꓲ ꓢꓲ ꓠꓲ ꓠꓴ ꓮ ꓐꓽ ꓬꓲ ꓛꓲ ꓠꓴ ꓕꓽ ꓟ ꓐꓱ ꓫꓵꓽ ꓧꓪ ꓒꓴ ꓠꓽ ꓬꓲ ꓡꓲ ꓕꓲ ꓐꓱ ꓬꓰ ꓟ ꓮ ꓑ ꓟ ꓮ ꓣꓽ ꓟ ꓙꓳ ꓙꓳ ꓣꓳ ꓡꓲ ꓑ ꓟ ꓡꓰ ꓠꓴ ꓕꓽ ꓘꓶꓻ ꓡꓶꓽ ꓐꓱ ꓫꓵꓽ ꓟ ꓢꓴ ꓬꓲ ꓒꓽ ꓙꓳ ꓥ ꓬꓲ ꓟ ꓙꓳ ꓥ ꓠꓴ ꓙꓳ ꓕꓽ ꓘꓶꓻ ꓡꓶꓽ ꓮ ꓑ ꓕꓲ ꓡꓲ ꓗꓹ ꓮ ꓗꓪ ꓓꓵꓽ ꓙꓽ ꓚꓱꓹ ꓟ ꓫꓱꓸ ꓡ ꓐꓱ ꓫꓵꓽ ꓮ ꓡꓲ ꓐꓯ ꓠꓬꓲ ꓤ ꓠꓱ ꓠꓲ ꓟ ꓢꓴ ꓬꓲ ꓒꓽ ꓠꓬ ꓥ ꓬꓲ ꓟ ꓠꓬ ꓥ ꓠꓴ ꓮ ꓑ ꓟ ꓖꓰ ꓕꓽ ꓘꓶꓻ ꓡꓶꓽ ꓐꓱ ꓫꓵꓽ ꓧꓪ ꓒꓴ ꓕꓲ ꓡꓲ ꓐꓱ ꓫꓵꓽ ꓥꓳ꓿ ꓬꓲ ꓪꓽ ꓕꓱ ꓡꓱ ꓐꓯ ꓚꓰꓼ ꓐꓴ꓿ ꓖꓳ ꓡꓱ ꓟꓲ ꓪꓴ-ꓢ ꓤ ꓠꓱ ꓐꓴ ꓠꓽ ꓖꓳ ꓡꓱ ꓠꓽ ꓟꓽ ꓓꓵꓽ ꓙ ꓐꓷ ꓥꓳ ꓥ꓿ ꓖꓳ ꓟ ꓑꓶꓸ ꓓꓴ ꓖꓳ ꓡꓱ ꓟꓲ ꓕꓲ ꓗꓪ ꓡꓳꓸ ꓠꓬꓲ ꓕꓯ ꓠꓬ ꓮꓽ ꓠꓱ ꓡ ꓞꓳ ꓐꓴ ꓖꓶ ꓖꓳ ꓡꓱ ꓔꓲ ꓥ ꓐꓷ ꓠꓲ ꓕꓲ ꓬꓲ ꓤ ꓗꓪ ꓐꓰ ꓕꓲ-ꓟꓳ-ꓕꓲ-ꓪꓴ ꓔꓯ ꓟꓸ ꓖꓶ ꓟ ꓕꓲ ꓩꓴ꓾ ꓬꓲ ꓟꓹ ꓟ ꓬꓴ-ꓠꓲ-ꓢꓲ ꓗꓪ ꓐꓰ ꓕꓲ-ꓟꓳ-ꓕꓲ-ꓪꓴ ꓔꓯ ꓟꓸ ꓖꓶ ꓟ ꓕꓲ ꓫꓵꓸ ꓕꓱ ꓡꓱ ꓥ ꓐꓷ꓿ ꓮ ꓡꓲ ꓐꓯ ꓠꓬꓲ ꓬꓲ ꓐꓹ ꓐ ꓠꓬ ꓦꓲ ꓡꓲ ꓡ ꓞꓳ ꓔꓯ ꓬꓲ ꓟꓹ ꓟ ꓠꓬ ꓬꓴ-ꓔ ꓡ ꓞꓳ ꓟ ꓕꓯ ꓠꓬ ꓬꓴ-ꓔ ꓡ ꓞꓳ ꓡꓰ ꓗꓪ ꓠꓬ ꓤ ꓠꓱ ꓟꓸ ꓑꓱ ꓠꓹ ꓟ ꓟꓶ ꓥ꓿ ꓙꓵꓽ ꓗ ꓗꓪ ꓟꓲ ꓕꓱ ꓡꓱ ꓐꓯ ꓕꓯ ꓠꓬ ꓤ ꓠꓱ ꓔꓯ ꓡꓯꓼ ꓫꓵ ꓡꓯꓼ ꓫꓵ ꓡꓯꓼ ꓫꓵ ꓟꓸ ꓕꓯ ꓕꓲ-ꓟꓳ-ꓕꓲ-ꓪꓴ ꓥ ꓟꓲ ꓪꓴ-ꓢ ꓐꓯ ꓘꓶ ꓠꓯꓸꓼ ꓗꓪ ꓡꓯꓼ ꓫꓵ ꓪꓴꓽ ꓡ ꓐꓷ꓾ ꓡꓯꓼ ꓫꓵ ꓢꓷꓸ ꓡ ꓐꓷ꓾ ꓡꓯꓼ ꓢꓲ ꓐꓰ ꓦ ꓗꓪ ꓕꓱ ꓡꓯꓼ ꓫꓵ ꓢꓷꓸ ꓡ ꓐꓷ꓿ ꓖꓳ ꓕꓯ ꓗꓸ ꓠꓯꓸ ꓪ ꓬꓰ ꓪ ꓠꓬ ꓮ ꓡꓲ ꓗꓷ ꓡꓰ ꓥ ꓐꓯ ꓕꓯ ꓠꓬ ꓝꓲ ꓓꓴ ꓕꓳ ꓶ 16 ꓕꓱ 1 ꓝꓲꓸ ꓟꓲ 2 ꓝꓲꓸ ꓗꓪ ꓡꓳꓸ ꓠꓬꓲ ꓕꓯ ꓕꓲ-ꓟꓳ-ꓕꓲ-ꓪꓴ ꓕꓱ ꓟ ꓠꓬ ꓦ ꓡꓱ ꓐꓳ ꓓꓻ ꓟ ꓡ ꓞꓳ ꓒꓬꓱꓼ ꓡꓳ ꓐꓯˍ ꓥ꓿ ꓝꓲ ꓓꓴ ꓕꓳ ꓶ 16 ꓕꓱ 1 ꓝꓲꓸ ꓐꓰ 2 ꓝꓲꓸ ꓗꓪ ꓐꓳ ꓔ꓿ ꓖꓳ ꓗꓪ ꓠꓬ ꓮ ꓡꓲ ꓐꓳ ꓔ ꓥ ꓐꓯ ꓕꓯ ꓠꓬ ꓡꓴ-ꓢꓲ-ꓔꓷ ꓢꓴˍ ꓐꓰ ꓬꓲ-ꓗꓳ-ꓠꓲ-ꓢꓴ ꓠꓬ ꓤ ꓖꓴ ꓡꓯꓸ ꓕꓲ ꓣꓳ ꓟ ꓦ ꓡꓱ ꓐꓳ ꓓꓻ ꓥ꓿ ꓥ ꓠꓴ ꓦ ꓡꓱ ꓐꓳ ꓓꓻ ꓥ꓿ ꓬꓲ ꓔꓯ ꓣꓱꓽ ꓛꓰꓳ꓾ ꓬꓲ ꓔꓯ ꓝꓲ ꓛꓰꓳ꓿ ꓪꓴꓸ ꓗꓪ ꓒꓳ-ꓡꓳ ꓔꓯ ꓔ ꓔꓲ ꓟꓲꓽ ꓬꓰ ꓗꓷ ꓥꓪ ꓠꓴ ꓠꓬ ꓪꓽ ꓥꓳ꓿ ꓦ ꓡꓱ ꓐꓳ ꓓꓻ ꓥ ꓐꓱ ꓫꓵ꓿ ꓮ ꓠꓯ ꓠꓬꓲꓸ ꓟꓲ ꓣꓳ ꓡꓰ ꓮ ꓡꓲ ꓕꓲ ꓣꓳ ꓔꓯ ꓮ ꓕꓱ ꓟ ꓜꓳꓽˍ ꓥ ꓣꓳ ꓕꓲ ꓐꓯ ꓑꓶꓸ꓿ ꓣꓳ ꓠꓲ ꓜꓳꓽˍ ꓥ ꓐꓯ ꓮ ꓟ ꓘꓪ ꓮ ꓐ ꓟ ꓥ ꓠꓲ ꓐꓯ ꓕꓲ ꓒꓳꓹ ꓒꓳꓹ ꓠꓬꓲ ꓣꓳ ꓔꓯ ꓕ ꓐꓳ ꓡ ꓮ ꓡꓯ ꓮ ꓟꓲ ꓫꓵ ꓟꓲ ꓠꓴ ꓜꓳꓽˍ ꓙꓳ ꓕꓱ ꓕꓱ ꓡꓱ ꓗꓷ ꓡꓳ ꓟ ꓣꓳ ꓔꓯ ꓕꓲ ꓧꓪ ꓘꓳꓼ ꓡ ꓗꓳ ꓣꓳ ꓖꓶ ꓞꓳ ꓕꓲ ꓣꓳ ꓔꓯ ꓘꓹ ꓠꓹ ꓟ ꓠꓽ ꓬꓲ ꓫꓸ ꓟ ꓟ ꓥ꓿ ꓬꓲ ꓠꓽ ꓬꓲ ꓫꓸ ꓥ꓿ ꓖꓳ ꓡꓱ ꓥ ꓟꓲ ꓕꓲ-ꓟꓳ-ꓕꓲ-ꓪꓴ ꓔꓯ ꓠꓬ ꓦ ꓡꓱ ꓐꓳ ꓓꓳ꓿ ꓬꓲ ꓤ ꓠꓲ ꓖꓶ ꓟꓸ ꓑꓱ ꓦꓳ꓾ ꓬꓲ ꓟ ꓠꓲ ꓖꓶ ꓟꓸ ꓑꓱ ꓦꓳ꓾ ꓝꓲ ꓓꓴ ꓒꓳ-ꓡꓳ ꓥ ꓟꓲ ꓬꓲ ꓔꓯ ꓣꓱꓽ ꓠꓹ ꓟ ꓬꓰ ꓕꓯ ꓖꓳ ꓗꓪ ꓡꓰ ꓐꓯ ꓡꓴ-ꓢꓲ-ꓔꓷ ꓢꓴ ꓐꓰ ꓬꓲ-ꓗꓴ-ꓠꓲ-ꓢꓴ ꓥ ꓟꓲ ꓤ ꓖꓴ ꓡꓯꓸ ꓕꓲ ꓟ ꓦ ꓡꓱ ꓐꓳ ꓓꓻ ꓥ꓾ ꓜꓳꓽˍ ꓥ꓾ ꓣꓱꓽ ꓓꓻ ꓥ ꓐꓯ ꓕꓯ ꓗꓯ ꓠꓯꓸ ꓕꓲ ꓜꓲ ꓗꓪ ꓑꓲ ꓡ ꓕꓯ ꓠꓬ ꓘꓴ ꓜꓲ ꓞꓳ ꓗꓪ ꓟꓸ ꓢꓴ ꓥ꓾ ꓘꓴ ꓜꓲ ꓞꓳ ꓗꓪ ꓠꓲꓹ ꓡꓱ ꓢꓴ꓾ ꓘꓴ ꓜꓲ ꓞꓳ ꓗꓪ ꓢꓯꓼ ꓕꓵꓼ ꓢꓴ ꓒꓬꓱꓼ ꓡꓺꓳ꓿ ꓮꓽ ꓘꓶꓸ ꓗꓹ ꓛꓲ ꓓꓴ ꓙꓳ꓿ ꓖꓳ ꓟ ꓑꓶꓸ ꓓꓴ ꓒꓳ-ꓡꓳ ꓠꓬ ꓟꓽ ꓠꓽ ꓠꓽ ꓬꓲ ꓠꓬ ꓜꓽ ꓖꓴ ꓡꓯꓸ ꓥ ꓟꓳꓸ ꓓꓴ ꓜꓽ ꓖꓴ ꓡꓯꓸ ꓠꓲꓹ ꓟ ꓮꓽ ꓘꓶꓸ ꓞꓹ ꓡꓯ ꓟꓴ ꓥ꓿ ꓮꓸ ꓫꓵ ꓖꓶ ꓞꓹ ꓞꓹ ꓟꓳꓻ ꓠꓲꓹ ꓫꓵ ꓞꓹ ꓞꓹ ꓢꓯꓼ ꓕꓵꓼ ꓠꓲꓹ ꓫꓵ ꓟꓳꓸ ꓓꓴ ꓮ ꓤ ꓤ ꓬꓰ ꓪ ꓝꓲ ꓥ꓿ ꓠꓴ ꓫꓸ ꓕꓱ ꓟ ꓠꓴ ꓬꓰˍ ꓟ ꓟꓲꓽ ꓗꓪ ꓠꓬꓲ ꓢꓴ ꓔꓯ ꓢꓴ ꓓꓴ ꓬꓰ ꓪ ꓝꓲ ꓟ ꓐꓰ ꓒꓳ-ꓡꓳ ꓥ ꓟꓲ ꓟꓽ ꓠꓽ ꓠꓽ ꓬꓲ ꓔꓯ ꓢꓯꓼ ꓖꓶ ꓔꓬ ꓥ꓿ 1 ꓕꓲ-ꓟꓳ-ꓕꓲ-ꓪꓴ ꓐꓰ 2 ꓕꓲ-ꓟꓳ-ꓕꓲ-ꓪꓴ ꓗꓪ ꓕꓱ ꓡꓱ ꓐꓳ ꓔ ꓟ ꓥꓳ꓿ ꓖꓳ ꓡꓱ ꓠꓬꓲ ꓡ ꓞꓳ ꓕꓲ ꓣꓳ ꓔꓯ ꓞꓳ ꓙꓲ ꓘꓹ ꓠꓹ ꓟ ꓐꓱ ꓶ ꓣꓳ ꓥ ꓟꓲ ꓬꓲ ꓠꓽ ꓬꓲ ꓫꓸ ꓥ꓿ ꓖꓳ ꓡꓱ ꓟꓲ ꓪꓴ-ꓢ ꓔꓯ ꓠꓲꓹ ꓠꓵ ꓢꓴ ꓕꓲ ꓣꓳ ꓐꓱ ꓠꓽ ꓖꓳ ꓡꓱ ꓔꓲ ꓠꓲ ꓙꓲ ꓖꓴ ꓙꓳˍ ꓐꓷ ꓥ꓿ ꓖꓳ ꓡꓱ ꓠꓬꓲ ꓣꓳ ꓔꓯ ꓡꓰ ꓢꓴ ꓡꓰ ꓮ ꓕꓱ ꓟ ꓠꓽ ꓦ ꓡꓱ ꓐꓳ ꓡꓳ ꓞꓳ ꓤ ꓥ ꓐꓰ ꓣꓳ ꓔꓯ ꓡꓰ ꓢꓴ ꓘꓹ ꓙ ꓠꓹ ꓟ ꓢꓴ ꓡꓰ ꓠꓲꓹ ꓟ ꓕꓱ ꓡꓱ ꓙꓳ ꓡ ꓔꓯ ꓐꓯ ꓟ ꓣꓳ ꓖꓶ ꓓꓵꓽ ꓙꓽ ꓓꓴ ꓙꓳˍ ꓥ꓿ ꓖꓳ ꓟ ꓑꓶꓸ ꓓꓴ ꓟꓹ ꓟ ꓠꓬ ꓮꓸ ꓫꓵ ꓥ ꓜꓽ ꓠꓱ ꓔꓯ ꓟꓽ ꓑꓱꓽ ꓙ ꓢꓴ ꓥꓳ ꓐꓯˍ ꓟ ꓕꓽ ꓟꓲ ꓡꓰ ꓝꓲ꓿ ꓮ ꓟꓶ ꓢ ꓘꓶꓽ ꓕꓲ ꓘꓶꓽ ꓗꓪ ꓠꓬ ꓟꓹ ꓟ ꓮ ꓟ ꓠꓬ ꓟꓲꓽ ꓕꓯꓽ ꓢꓲ ꓐꓱ ꓶ ꓓꓵꓽ ꓙꓽ ꓙ ꓢꓴ ꓥꓳ꓿ ꓟ-ꓕꓲ-ꓕꓳ ꓗꓪ ꓡꓳꓸ ꓠꓬꓲ ꓡꓯ꓿ ꓟ-ꓕꓲ-ꓕꓳ 20 ꓕꓱ 20 ꓝꓲꓸ ꓗꓪ ꓐꓰ 22 ꓝꓲꓸ꓿ ꓖꓳ ꓕꓯ ꓜꓲ-ꓐꓱ-ꓓꓲ ꓬꓲ ꓤ ꓟꓶ ꓠꓬ ꓬꓲ ꓤ ꓠꓬꓲꓽ ꓫꓵꓸ ꓐꓲ ꓡ ꓢꓲ ꓬꓰ-ꓢꓴ ꓔꓯ ꓕꓲ ꓫꓵꓽ ꓓꓰꓽ ꓠꓹ ꓟ ꓬꓲ ꓔꓯ ꓪꓴꓸ ꓓꓵ ꓕꓱꓼ ꓡ ꓡꓳ꓿ ꓬꓰ-ꓢꓴ ꓡꓰ ꓠꓴ ꓮꓸ ꓫꓵ ꓠꓱˍ ꓡ ꓐꓯˍ ꓕꓯ ꓠꓴ ꓗꓴꓷꓼ ꓗꓪ ꓥꓪ ꓤ ꓕꓱ ꓠꓬꓲꓽ ꓫꓵꓸ ꓔꓯ ꓠꓴ ꓡꓯꓼ ꓙ ꓕꓲ ꓛꓱꓽ ꓗꓪ ꓕꓲ ꓣꓳ ꓡꓯꓼ ꓶꓸ ꓕꓲ ꓛꓱꓽ ꓗꓪ ꓕꓲ ꓣꓳ ꓠꓬꓲꓸ ꓠꓸ ꓠꓹ ꓟ ꓙ ꓟꓳ ꓘꓶꓽ ꓖꓶ ꓡꓯ ꓐꓯˍ ꓡꓳ꓿ ꓦ ꓠꓽ ꓮ ꓟꓬ ꓟꓽ ꓞꓲ ꓪꓴꓸ ꓫꓵ ꓙꓲꓽ ꓪꓽ ꓕꓲ ꓟ ꓔꓯ ꓓꓰꓽ ꓡ ꓐꓷ꓿ ꓜꓲ-ꓐꓱ-ꓓꓲ ꓬꓲ ꓤ ꓟꓶ ꓐꓯˍ ꓥ ꓬꓲ ꓟꓲ ꓟꓽ ꓐꓯ ꓔ꓿ ꓮꓽ ꓟ ꓧꓳꓽ ꓔꓯꓹ ꓔꓯ ꓬ-ꓗꓴ ꓐꓰ ꓬꓳ-ꓦ ꓥꓳ ꓡꓯ꓿ ꓧꓳꓽ ꓔꓯ ꓥ ꓤ ꓠꓬꓲ ꓫꓵꓸ ꓡꓯ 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 ꓗꓪ ꓧꓳꓽ ꓔꓯꓹ ꓔ ꓢꓲ ꓒꓽ ꓬꓰ-ꓢꓴ ꓕꓱ ꓗꓪ ꓡꓰ ꓐꓯˍ ꓕꓯ ꓠꓬꓲ ꓠꓴ ꓗꓴꓷꓼ ꓗꓪ ꓥꓪ ꓤ ꓕꓱ ꓠꓬꓲꓽ ꓫꓵꓸ ꓔꓯ ꓕꓲ ꓛꓱꓽ ꓕꓲ ꓣꓳ ꓕꓲ ꓛꓱꓽ ꓕꓲ ꓣꓳ ꓦꓰꓼ ꓠꓹ ꓟ ꓙꓵꓽ ꓪ ꓟ ꓖꓶ ꓡꓰˍ ꓐꓯꓳ꓿ ꓮ ꓠꓯ ꓮ ꓔꓯꓳ ꓫꓵꓽ ꓟꓽ ꓥ ꓟ ꓮ ꓟꓬ ꓟꓽ ꓞꓲ ꓪꓴꓸ ꓫꓵꓽ ꓙꓵꓽ ꓪ ꓥꓳ꓿ ꓬꓴ-ꓔ ꓡ ꓞꓳ ꓪꓰ ꓪꓽ ꓓꓵꓽ ꓙ ꓞꓳ ꓡꓰ ꓬꓲ ꓪꓽ ꓠꓬ ꓡꓰ ꓐꓯ ꓕꓯ ꓢꓲ ꓒꓽ ꓬꓰ-ꓢꓴ ꓠꓬ ꓡꓲ ꓥ ꓟꓲ ꓗꓴꓷꓼ ꓟ ꓣꓳ ꓗꓳ ꓡꓳ ꓗꓪ ꓔꓶ ꓡ ꓥꓳ꓿ ꓖꓳ ꓕꓯ ꓠꓬ ꓛꓳꓽ ꓙꓳ ꓢꓴ ꓔꓯ ꓟꓲ ꓒ ꓫꓬꓸ ꓓꓶꓽ ꓩ ꓥꓳ꓿ ꓣꓳ-ꓟ ꓟꓯꓼ ꓔꓯ ꓟ ꓒ ꓫꓬꓸ ꓓꓶꓽ ꓪꓴꓸ ꓔꓯ ꓠꓬꓲ ꓬꓲ-ꓢꓷ-ꓡꓰ ꓗꓪ ꓠꓬꓲ ꓢꓲ ꓡꓲ ꓔꓶ ꓡ ꓥꓳ꓿ ꓖꓳ ꓕꓯ ꓠꓬ ꓟꓲꓽ ꓠꓽ ꓐꓯ ꓖꓴ ꓟꓽ ꓓ ꓟ ꓥ꓿ ꓖꓪ ꓡꓰ ꓟꓲꓽ ꓙꓳ ꓙꓳ꓾ ꓠꓬꓲ ꓡꓰ ꓟꓲꓽ ꓙꓳ ꓙꓳ꓾ ꓔꓲ ꓗꓪ ꓡꓰ ꓜꓽ ꓜꓽ ꓖꓪ ꓡꓰ ꓟꓲꓽ ꓮ ꓡꓲ ꓐꓯ ꓟꓲꓽ ꓙꓳ ꓙꓳ꓾ ꓖꓪ ꓡꓰ ꓟꓲꓽ ꓙꓳ ꓙꓳ ꓐꓯ ꓠꓴ ꓟ ꓟꓲꓽ ꓡꓰ ꓧꓪ ꓖꓴ ꓟꓽ ꓓ ꓡꓰ ꓗꓪ ꓔꓴ ꓒꓴ ꓠꓬꓲ ꓠꓹ ꓪꓴꓸ ꓢꓲ ꓐꓯ ꓠꓴ ꓟ ꓡꓰ ꓕꓲ ꓡꓱ ꓫꓵꓽ ꓪꓴ-ꓢ ꓗꓴꓷꓼ ꓦꓬꓼ ꓠꓬꓲ ꓮ ꓡꓲ ꓟꓲꓽ ꓢ ꓬꓯꓼ ꓗꓴꓷꓼ ꓔꓶ ꓡ ꓕꓯ ꓠꓯ ꓮ ꓠꓯ ꓟꓲꓽ ꓠꓽ ꓐꓯ ꓖꓴ ꓟꓽ ꓓ꓿ ꓬꓲ ꓟꓲꓽ ꓞꓲꓽ ꓒ ꓬꓰ ꓔꓶꓸ ꓡꓰ ꓐꓯ ꓖꓴ ꓟꓽ ꓓ꓿ ꓬꓲ ꓪꓽ ꓕꓱ ꓡꓱ ꓓꓵꓽ ꓙꓽ ꓐꓷ꓿ ꓖꓳ ꓟ ꓐꓴ ꓓꓴ ꓬꓲ ꓤ ꓠꓬꓲꓽ ꓫꓵꓸ ꓟ ꓧꓳꓽ ꓤ ꓠꓲ ꓬꓰ-ꓢꓴ ꓕꓲ ꓔꓲ ꓗꓪ ꓬꓳ-ꓦ ꓔꓯ ꓖꓶ ꓕꓲ ꓛꓱꓽ꓾ ꓬ-ꓗꓴ ꓔꓯ ꓖꓶ ꓕꓲ ꓛꓱꓽ꓾ ꓡꓯꓼ ꓶꓸ ꓡꓯꓼ ꓙ ꓡꓯꓽ ꓘꓪ ꓝꓲ ꓓꓴ꓾ ꓡꓯꓼ ꓶꓸ ꓝꓲ ꓓꓴ ꓬꓰ ꓠꓹ ꓟ ꓙꓲꓽ ꓥꓪ ꓖꓶ ꓡ꓿ ꓮ ꓟꓬ ꓟꓽ ꓞꓲ ꓪꓴꓸ ꓫꓵꓽ ꓢꓴ ꓥꓳꓽ ꓣꓳ ꓡꓲ ꓢꓴ ꓥꓳꓽ ꓗꓪ ꓐꓯ ꓓꓽ ꓠꓬꓲ ꓒ ꓐꓯ ꓣꓳ ꓥ꓿ ꓝꓲ ꓬꓰ ꓔꓳ ꓗꓪ ꓐꓯ ꓓꓽ ꓠꓬꓲ ꓒ ꓪ ꓔꓲ ꓔꓯ ꓚꓴꓽ ꓬꓲꓹ ꓖꓶ ꓢꓴ ꓐꓯ ꓫꓵꓽ꓿ ꓪ ꓔꓲ ꓒ ꓕꓲ ꓗꓪ ꓔꓬ ꓢꓴ ꓠꓬꓲ ꓪ ꓔꓲ ꓔꓯ ꓚꓴꓽ ꓬꓲꓹ ꓖꓶ ꓢꓴ꓾ ꓪ ꓔꓲ ꓔꓯ ꓚꓴꓽ ꓬꓲꓹ ꓖꓶ ꓢꓴ ꓥꓳ꓿ ꓮ ꓟꓶ ꓟꓲ ꓠꓯ ꓗꓴꓷꓼ ꓥ ꓕ ꓑꓳꓸ ꓖꓳ ꓡꓰ ꓔꓯ ꓙꓳˍ ꓐꓷˍ꓿ ꓪ ꓔꓲ ꓕꓱ ꓐꓯ ꓔꓯ ꓪ ꓔꓲ ꓔꓯ ꓚꓴꓽ ꓬꓲꓹ ꓖꓶ ꓢꓴ ꓙꓳˍ꓿ ꓮ ꓟꓶ ꓐꓴ ꓓꓴ ꓪ ꓔꓲ ꓠꓲ ꓮ ꓕꓲ ꓡꓰ ꓕꓽ ꓮ ꓡꓲ ꓜꓳꓽ ꓠꓴ ꓔ ꓐꓯ ꓠꓽ ꓪꓴꓸ ꓠꓶꓸ ꓕꓲ ꓢꓴ ꓟꓽ ꓥ꓾ ꓪꓴꓸ ꓠꓶꓸ ꓕꓲ ꓢꓴ ꓡ ꓔꓲ ꓢꓴ ꓕꓱ ꓡꓱ ꓪꓴꓸ ꓡꓰ ꓕꓲ ꓙꓳ ꓐꓷˍ꓿ ꓟꓽ ꓥ ꓠꓬꓲ ꓤ ꓟꓶ ꓤ꓾ ꓟꓽ ꓥ ꓠꓬꓲ ꓞꓳ ꓑ ꓤ꓾ ꓪꓴꓸ ꓡꓰ ꓚꓴꓽ ꓬꓲꓹ ꓖꓶ ꓢꓴ ꓮ ꓡꓲ ꓐꓯ ꓓꓽ ꓠꓬꓲ ꓒ ꓪꓴꓸ ꓡꓰ ꓙꓳ ꓚꓰꓼ ꓐꓷˍ ꓥ꓿ ꓮ ꓡꓲ ꓗꓪ ꓥꓪ ꓟꓲ ꓪꓴꓸ ꓡꓰ ꓓꓰ ꓙꓳ ꓐꓷˍ ꓥ꓿ ꓪ ꓔꓯ ꓠꓬ ꓕꓲ ꓗꓪ ꓮ ꓟꓬ ꓟꓽ ꓞꓲ ꓪꓴꓸ ꓫꓵꓽ ꓙꓳ ꓪ ꓕꓱ ꓟ ꓔꓯ ꓓꓰꓽ ꓡ ꓕꓯ ꓠꓬ ꓮ ꓟ ꓠꓲꓹ ꓟ ꓠꓬ ꓣꓳ ꓤ ꓠꓱ ꓔꓶ ꓮꓽ ꓓꓳ ꓙꓳ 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 ꓮ ꓡꓲ ꓐꓯ ꓡ ꓛꓲ ꓥ ꓢꓴ ꓥꓪ ꓑꓶꓽ ꓢꓴ ꓕꓲ ꓧꓪ ꓟꓽ ꓥ ꓥ꓿ ꓮ ꓟꓬ ꓟꓽ ꓞꓲ ꓙꓲꓽ ꓪ ꓙꓳ ꓫꓵꓽ ꓒꓴ ꓡꓰ ꓖ ꓟ ꓕꓲ ꓕ ꓕ ꓪꓳ ꓫꓵꓽ ꓟꓲꓽ ꓟ ꓓꓰꓽ ꓡꓳ ꓫꓵꓽ ꓥꓳ ꓟ ꓟꓲꓽ ꓕꓯ ꓢꓲ ꓗꓪ ꓣꓳ ꓤ ꓠꓱ ꓙꓲ ꓡ ꓠꓹ ꓟ ꓣꓳ ꓡꓰ ꓮ ꓟ ꓡꓰ ꓕꓱ ꓓꓵꓽ ꓙꓽ ꓥꓳ ꓟꓽ ꓥ꓿ ꓣꓳ ꓤ ꓠꓱ ꓡꓰ ꓮ ꓟ ꓡꓰ ꓙꓳ ꓙꓳ ꓮ ꓡꓲ ꓐꓯ ꓖꓶ ꓫꓵꓽ ꓑꓶꓸ ꓛꓲ ꓕꓽ ꓖꓪ ꓢꓴ ꓠꓽ ꓟꓯꓸ ꓟꓽ ꓓꓵꓽ ꓙꓽ ꓟ ꓣꓳ ꓖꓶ ꓛꓳꓽ ꓟꓽ ꓓ ꓡꓯ꓿ ꓖꓳ ꓟ ꓑꓶꓸ ꓓꓴ ꓤ ꓠꓱ ꓐꓴ ꓠꓬ ꓢꓷꓸ ꓡ ꓗꓳꓸ ꓡ ꓮ ꓟꓳ ꓔꓲ ꓧꓪ ꓟ ꓕꓱ ꓡꓱ ꓥꓳ ꓟ ꓠꓬꓲ ꓧꓪ ꓟ ꓠꓬꓲ ꓡꓳ ꓓꓽ ꓮ ꓟ ꓐꓴ ꓡꓰ ꓗꓹ ꓛꓲ ꓮ ꓐꓽ ꓐꓴ ꓡꓰ ꓗꓹ ꓛꓲ ꓕꓱ ꓡꓱ ꓫꓵꓽ ꓟꓲꓽ ꓔꓯ ꓬꓰ ꓠꓹ ꓟ ꓐꓱ ꓶ ꓜꓲ ꓐꓱ ꓓꓰ ꓬꓲ ꓤ ꓟꓶ ꓠꓯ ꓙꓵꓽ ꓪ ꓮ ꓟꓬ ꓟꓽ ꓞꓲ ꓪꓴꓽ ꓫꓵꓽ ꓥ꓿ ꓔꓲ ꓗꓪ ꓡꓰ ꓕꓱ ꓡꓱ ꓫꓬꓼ ꓬꓲ ꓙꓵꓽ ꓪ ꓟ ꓐꓲ ꓡꓰꓳ ꓫꓵꓽ꓾ ꓔꓲ ꓗꓪ ꓡꓰ ꓫꓬꓼ ꓐꓲ ꓡꓰꓳ ꓫꓵꓽ꓾ ꓡꓯꓽ ꓘꓪ ꓝꓲ ꓓꓴ ꓡꓯꓼ ꓶꓸ ꓝꓲ ꓓꓴ ꓕꓱ ꓡꓱ ꓫꓵꓽ ꓪꓴꓽ ꓫꓵꓽ ꓙꓵꓽ ꓪ ꓟ ꓓꓰꓽ ꓡ ꓕꓯ ꓠꓬ ꓢꓲ ꓒꓽ ꓬꓰ-ꓢꓴ ꓮ ꓡꓲ ꓬꓰ ꓮ ꓠꓯ ꓥꓪ ꓡꓴ ꓗꓶꓸ ꓟ ꓠꓴ ꓪꓽ ꓓꓳ ꓐ ꓡ ꓓ ꓓꓳ ꓐ ꓡ ꓥꓳ ꓐꓱ ꓢꓲ ꓒꓽ ꓬꓰ-ꓢꓴ ꓡꓴ ꓗꓶꓸ ꓟ ꓠꓬ ꓬꓰ-ꓢꓴ ꓫꓵꓽ ꓟ ꓔꓯ ꓐꓱ ꓫꓵꓽ꓿ ꓥꓪ ꓐꓱ ꓶ ꓠꓴ ꓪꓽ ꓫꓵꓻ ꓐ ꓡ ꓐꓱ ꓫꓵꓽ ꓥꓳ꓿ ꓓꓳ ꓐ ꓡ ꓥꓳ ꓐꓯ ꓢ ꓟ ꓬꓲ ꓪꓽ ꓔꓳ ꓚ ꓠꓹ ꓚ ꓟ ꓠꓽ ꓐꓯ ꓗ ꓠꓬ ꓖꓳ ꓡꓱ ꓥ ꓟꓲ ꓢꓲ ꓒꓽ ꓬꓰ-ꓢꓴ ꓡꓰ ꓐꓯ ꓥꓳ꓿ ꓖꓳ ꓡꓱ ꓥ ꓟꓲ ꓡꓯꓽ ꓘꓪ ꓕꓲ ꓣꓳ ꓡꓯꓼ ꓶꓸ ꓕꓲ ꓣꓳ ꓝꓲ ꓓꓴ ꓬꓰ ꓠꓹ ꓟ ꓐꓱ ꓶ ꓠꓬ ꓥꓪ ꓠꓽ ꓙꓲꓽ ꓪ ꓠꓽ ꓖꓶ ꓢꓴ ꓠꓽ ꓥꓪ ꓟꓽ ꓥ꓾ ꓥꓪ ꓐꓹ ꓐ ꓥ ꓐꓯ꓿ ꓔꓱ ꓗꓪ ꓐꓯ ꓠꓲꓹ ꓫꓵˍ ꓟ ꓮꓸ ꓫꓵ ꓥ꓾ ꓟꓹ ꓟ ꓬꓲ ꓠꓲꓹ ꓟ ꓗꓪ ꓡꓰ ꓓꓵꓽ ꓙ ꓥ꓿ ꓣꓳ ꓤ ꓠꓱ ꓔꓯ ꓙꓲˍ ꓟ ꓟꓲꓽ ꓕꓲ ꓢꓲ ꓗꓪ ꓧꓹ ꓟ ꓒꓬꓱꓼ ꓡ ꓠꓹ ꓟ ꓐꓱ ꓠꓽ ꓮ ꓐ ꓮ ꓡꓲ ꓕꓲ ꓣꓳ ꓡꓰ ꓮ ꓟ ꓠꓲꓹ ꓟ ꓠꓽ ꓕꓱ ꓡꓱ ꓙꓳ ꓚꓰꓼ ꓥꓳ ꓥ꓿ ꓖꓳ ꓡꓱ ꓠꓬꓲ ꓮꓽ ꓠꓱ ꓗꓪ ꓟ ꓓ-ꓠꓲ-ꓡꓲ ꓪꓴꓽ ꓡꓰ ꓐꓴ ꓥꓳ ꓥ꓿ ꓓ-ꓠꓲ-ꓡꓲ ꓪꓴꓽ ꓥ ꓟꓲ ꓠꓱ-ꓐꓴ-ꓘꓹ-ꓠꓱ-ꓤ ꓦꓬꓼ ꓠꓬꓲ ꓗꓪ ꓱ-ꓧ-ꓫꓳ ꓦꓬꓼ ꓠꓬꓲ ꓗꓪ ꓥ ꓠꓬ ꓓ-ꓣꓳ-ꓢꓲ ꓦꓬꓼ ꓠꓬꓲ ꓗꓪ ꓛꓲ ꓛꓲ ꓥ ꓟꓲ ꓖꓳ ꓗꓪ ꓮ ꓡꓲ ꓐꓯ ꓓꓽ ꓠꓬꓲ ꓒ ꓪ ꓔꓲ ꓔꓯ ꓚꓴꓽ ꓬꓲꓹ ꓖꓶ ꓢꓴ ꓕꓱ ꓡꓱ ꓬꓰ ꓗꓷ ꓫꓵꓽ ꓥꓳ꓿ ꓮ ꓟꓬ ꓟꓽ ꓞꓲ ꓒꓵꓽˍ ꓥ꓿ ꓖꓳ ꓡꓱ ꓠꓬꓲ ꓔꓲ ꓗꓪ ꓜꓲ ꓐꓱ ꓓꓵ ꓬꓲ ꓢꓲ ꓟ ꓥ ꓟꓲ ꓕꓱ ꓡꓱ ꓫꓵꓽ ꓙꓵꓽ ꓪ ꓟꓶ ꓠꓹ ꓟ ꓐꓱ ꓶ ꓢꓲ ꓒꓽ ꓬꓰ-ꓢꓴ ꓔꓯ ꓓꓰꓽ ꓡ ꓟ ꓥꓳ ꓥ꓿ ꓖꓳ ꓡꓱˍ ꓟꓲ ꓬꓴ-ꓔ ꓡ ꓞꓳ ꓓꓵꓽ ꓙˍ ꓟ ꓡꓰ ꓐꓰ ꓜꓲ ꓐꓱ ꓓꓵ ꓬꓲ ꓤ ꓟꓶ ꓓꓵꓽ ꓙˍ ꓟ ꓡꓰ ꓐꓰ ꓠꓬ ꓖꓳ ꓡꓱ ꓟꓽ ꓥ ꓐꓷ꓿ ꓢꓲ ꓒꓽ ꓬꓰ-ꓢꓴ ꓡꓰ ꓒꓲ-ꓡ ꓔꓯ ꓐꓯ ꓕꓯ ꓠꓬ ꓮ ꓐꓶ ꓠꓴ ꓬꓴ-ꓔ ꓡ ꓞꓳ ꓪ ꓔꓲ ꓥ ꓖꓶ ꓡꓰ ꓥ ꓐꓯ ꓕꓯ ꓥꓳ꓿ ꓖꓳ ꓡꓱ ꓥ ꓟꓲ ꓥꓪ ꓗꓴꓷꓼ ꓠꓬꓲ ꓕꓱ ꓥꓪ ꓟꓽ ꓥ꓾ ꓥꓪ ꓗꓴꓷꓼ ꓠꓬ ꓟꓴꓽ ꓗꓪ ꓕꓯꓽ ꓢꓲ ꓗꓪ ꓥ ꓕꓱ ꓡꓱ ꓐꓯ ꓖꓶˍ꓿ ꓖꓳ ꓡꓱ ꓠꓬꓲ ꓟꓴꓽ ꓗꓪ ꓗꓴꓷꓼ ꓗꓪ ꓠꓽ ꓮ ꓬꓲꓼ ꓠꓬꓲ ꓤ ꓮ ꓝꓲ ꓠꓬꓲ ꓟ ꓥꓪ ꓠꓴ ꓪꓴꓽ ꓥꓪ ꓪꓴꓽ ꓐꓯ ꓓꓴ ꓟꓽ ꓙꓳ꓿ ꓬꓲ ꓔꓯ ꓙꓵꓻ ꓢꓴ ꓬꓲ ꓔꓯ ꓠꓲꓹ ꓠꓵ ꓢꓴ ꓥ ꓕ ꓑꓳꓸ ꓠꓬ ꓬꓲ ꓤ ꓠꓱ ꓐ ꓡꓰ ꓥꓳ ꓥ꓿ ꓖꓳ ꓟ ꓑꓶꓸ ꓓꓴ ꓮꓽ ꓠꓱ ꓬꓳ-ꓢꓷ ꓐꓴ ꓥ ꓟꓲ ꓕꓱ ꓡꓱ ꓫꓵꓽ ꓪ ꓔꓲ ꓔꓯ ꓚꓴꓽ ꓬꓲꓹ ꓖꓶ ꓢꓴ ꓥꓳ ꓐꓰ ꓬꓲ ꓚꓰ ꓪꓴꓸ ꓕꓳ 41 ꓕꓱ 40 ꓝꓲꓸ ꓗꓪˍ ꓟꓲ ꓕꓱ ꓡꓱ ꓐꓳ ꓔ ꓟ ꓥꓳ꓿ ꓖꓳ ꓡꓱ ꓠꓬꓲ ꓣꓳ ꓟꓹ ꓟ ꓣꓱꓽ ꓢꓴ ꓐꓴ ꓣꓳ ꓤ ꓠꓱ ꓤ ꓫꓵꓸ ꓤ ꓐꓴ ꓔꓯ ꓮꓽ ꓟ ꓡꓰ ꓠꓲ ꓙꓲˍ ꓟ ꓧꓹ ꓟ ꓒꓬꓱꓼ ꓡ ꓢꓲ ꓠꓲ ꓫꓵˍ꓾ ꓮꓽ ꓟ ꓡꓰ ꓠꓲ ꓟꓲꓽ ꓕꓯꓽ ꓢꓲ ꓗꓪ ꓪꓴꓽ ꓡ ꓟ ꓔꓯ ꓮꓽ ꓟ ꓡꓰ ꓠꓲ ꓫꓵˍ ꓥ ꓥ꓿ ꓖꓳ ꓟ ꓑꓶꓸ ꓓꓴ ꓟꓹ ꓟ ꓣꓱꓽ ꓢꓴ ꓐꓴ ꓠꓬ ꓤ ꓠꓱ ꓐꓱ ꓶ ꓕꓱ ꓡꓱ ꓕꓳ ꓶ ꓢꓳ ꓝꓲ ꓥ꓾ ꓒꓴ ꓟꓽ ꓙꓳ ꓡꓰ ꓕꓳ ꓶ ꓢꓳ ꓝꓲ꓾ ꓒꓴ ꓛꓲ ꓛꓲ ꓥꓪ ꓥꓪ ꓕꓳ ꓶ ꓢꓳ ꓝꓲ꓾ ꓣꓳ ꓟꓽ ꓪ ꓤ ꓐꓯ ꓡꓰ ꓤ ꓠꓱ ꓬꓲ ꓪꓽ ꓜꓲ ꓗꓪ ꓔꓬ ꓢꓲ ꓡꓯ ꓜꓳꓽ ꓥ ꓐꓯ ꓢꓲ ꓣꓳ ꓮ ꓐ ꓟ ꓟꓽ ꓣꓱꓽ ꓢꓲ ꓡꓰ ꓤ ꓠꓱ ꓔꓯ ꓣꓳ ꓠꓬ ꓕꓱ ꓡꓱ ꓢꓷꓸ ꓠꓲꓹ ꓗꓪ ꓕꓱ ꓡꓱ ꓫꓴꓸ ꓔꓬ ꓙꓲˍ ꓟ ꓚꓴꓽ ꓪ ꓕꓱ ꓡꓱ ꓟꓸ ꓖꓶ ꓔꓬ ꓟ ꓠꓬ ꓕꓱ ꓟ ꓑꓶꓸ ꓓꓴ ꓥ ꓪ꓿ ꓖꓳ ꓡꓱ ꓠꓬꓲ ꓟꓹ ꓟ ꓣꓱꓽ ꓢꓴ ꓠꓬ ꓟꓲꓽ ꓕꓯꓽ ꓢꓲ ꓗꓪ ꓣꓳ ꓤ ꓠꓱ ꓐꓱ ꓶ ꓕꓱ ꓡꓱ ꓓꓵꓽ ꓙ ꓗꓴꓸ ꓫꓵꓽ ꓠꓲꓹ ꓟ ꓟꓹ ꓟ ꓠꓯꓸꓼ ꓗꓪ ꓙꓳˍ ꓐꓷˍ꓿ ꓖꓳ ꓡꓱ ꓠꓬꓲ ꓠꓬꓲꓸ ꓟꓲ ꓣꓳ ꓢꓳ ꓗꓷ ꓟ ꓟꓸ ꓟꓲ ꓢ ꓘꓶꓽ ꓛꓲ ꓣꓳ ꓢꓳ ꓗꓷ ꓪ꓿ ꓟꓹ ꓟ ꓟꓲꓽ ꓐꓬꓱꓽ ꓗꓷ ꓬꓲ ꓪꓴꓸ ꓕꓲ ꓫꓵꓽ ꓠꓬ ꓤ ꓠꓱ ꓦꓵꓻ ꓠꓹ ꓟ ꓠꓬ ꓪꓴ-ꓢ ꓡꓰ ꓶꓼ ꓥꓳ ꓙꓱꓽ ꓗꓷ ꓔ ꓟ ꓡꓳ ꓚ ꓤ ꓠꓱ ꓦꓵꓻ ꓟ ꓟꓲꓽ ꓐꓬꓱꓽ ꓘꓶꓽ ꓥ ꓐꓷ꓿ ꓠꓬꓲꓽ ꓫꓵꓽ ꓕꓲ ꓫꓵꓽ ꓠꓬ ꓤ ꓠꓱ ꓤ ꓔꓯ ꓟꓸ ꓑꓱ ꓢꓴ ꓠꓬ ꓣꓳ ꓟꓹ ꓟ ꓮ ꓟ ꓥ ꓐꓷ꓿ ꓢ ꓘꓶꓽ ꓕꓲ ꓘꓶꓽ ꓠꓬ ꓟꓹ ꓟ ꓠꓬ ꓟꓲꓽ ꓕꓯꓽ ꓢꓲ ꓗꓪ ꓤ ꓠꓱ ꓐꓱ ꓶ ꓓꓵꓽ ꓙ ꓙ ꓢꓴ ꓥ ꓡꓳ ꓐꓯˍ ꓟ ꓟꓹ ꓟ ꓟꓲꓽ ꓐꓬꓱꓽ ꓘꓶꓽ ꓠꓬ ꓕꓱ ꓟ ꓕꓯꓽ ꓢꓲ ꓥ ꓟꓲ ꓮꓽ ꓘꓶꓸ ꓙꓳˍ ꓟꓲ ꓠꓬꓲꓸ ꓟꓲ ꓕꓱ ꓡꓱ ꓢ ꓘꓶꓽ ꓛꓲ ꓤ ꓢꓳ ꓗꓷ ꓪ꓿ ꓣꓳ ꓮ ꓟ ꓟꓲꓽ ꓐꓬꓱꓽ ꓘꓶꓽ ꓕꓱ ꓟ ꓠꓬ ꓮꓽ ꓘꓶꓸ ꓒꓵꓽˍ ꓥ꓾ ꓮꓽ ꓘꓶꓸ ꓪꓴꓽˍ ꓥ꓿ ꓕꓱ ꓟ ꓔꓯ ꓮ ꓡꓲ ꓥ ꓟꓲ ꓕꓽ ꓠꓬꓲ ꓘꓳꓻ ꓡꓰ ꓝꓲ ꓥ꓾ ꓕꓽ ꓠꓬꓲ ꓣꓳ ꓡꓰ ꓝꓲ꓿ ꓥꓪ ꓠꓬ ꓮꓸ ꓟ ꓕꓲ ꓣꓳ ꓥ ꓕꓯ ꓥꓪ ꓟꓲꓽ ꓐꓬꓱꓼ ꓘꓶꓽ ꓠꓬ ꓮ ꓡꓲ ꓫꓵꓽ ꓙꓳˍ ꓐꓯˍ ꓟ ꓤ ꓠꓱ ꓐꓱ ꓶ ꓥ ꓟꓲ ꓡꓯꓼ ꓫꓵ ꓪꓽ ꓘꓴ ꓙ꓿ ꓮ ꓡꓲ ꓥ ꓟꓲ ꓤ ꓠꓱ ꓐꓱ ꓶ ꓢꓯꓸ ꓠꓯꓹ ꓢꓲ ꓪꓰ ꓪꓰ ꓡ ꓟ ꓡꓰ ꓐꓰ ꓢꓯꓸ ꓠꓯꓹ ꓗꓪ ꓡꓰ ꓐꓯ ꓙꓲˍ ꓟ ꓒꓬꓱꓼ ꓡ ꓟ ꓡꓰ ꓐꓰ ꓕꓱ ꓡꓱ ꓠꓲꓹ ꓟ ꓓꓵꓽ ꓙꓽ ꓔ ꓢꓲ ꓠꓲ ꓤ ꓠꓱ ꓐꓱ ꓶ ꓪꓽ ꓘꓴ ꓙ꓾ ꓤ ꓠꓱ ꓐꓱ ꓶ ꓢꓯꓼ ꓖꓶ꓾ ꓤ ꓠꓱ ꓐꓱ ꓶ ꓚꓴꓽ ꓬꓲꓹ ꓖꓶ꓾ ꓤ ꓠꓱ ꓐꓱ ꓶ ꓙꓲˍ ꓟ ꓚꓱꓹ ꓕꓱ ꓡꓱ ꓟꓸ ꓖꓶˍ ꓠꓬ ꓮ ꓡꓲ ꓥ ꓟꓲ ꓕꓲ ꓠꓬꓲ ꓙꓳˍ ꓠꓬꓲ ꓤ ꓠꓱ ꓠꓬ ꓬꓲ ꓟꓳꓽ ꓡꓯꓹ ꓕꓯ ꓖꓳ ꓕꓲ ꓚꓴ ꓗꓪ ꓟꓽ ꓧꓹ ꓙꓰ ꓐꓯˍ ꓟ ꓡꓰ ꓐꓰ ꓤ ꓠꓱ ꓐꓴ ꓡꓯꓼ ꓫꓵ ꓢꓷꓸ ꓡ ꓓꓴ ꓥꓳ꓿ ꓖꓳ ꓡꓱ ꓠꓬꓲ ꓣꓳ ꓟꓹ ꓟ ꓐꓴ ꓟꓲꓽ ꓐꓬꓱꓼ ꓘꓶꓽ ꓠꓬ ꓮ ꓟꓬ ꓟꓽ ꓞꓲ ꓪꓽˍ ꓟ ꓪꓴ-ꓢ ꓡꓰ ꓡꓯꓼ ꓙꓱ ꓔ ꓟ ꓟꓲꓽ ꓙꓳˍ ꓥ ꓐꓯˍ ꓟ ꓔꓯ ꓣꓳ ꓮ ꓡꓲ ꓕꓱ ꓥ ꓟꓲ ꓕꓽ ꓟꓲ ꓡꓰ ꓝꓲ ꓡꓯ ꓥ꓿ ꓗꓪ ꓘꓴ ꓢꓯꓼ ꓠꓲ ꓥ꓿ ꓐꓹ ꓐ ꓪꓴ-ꓢ ꓠꓬꓲꓸ ꓟꓲ ꓟꓹ ꓟ ꓔꓯ ꓟꓳꓸ ꓗꓴꓸ ꓙꓲꓽ ꓙꓳ ꓢꓲ ꓕꓲ ꓖ ꓕꓲ ꓖꓶ ꓤ ꓢꓳ ꓗꓷˍ ꓡꓳ꓿ ꓕꓲ ꓣꓳ ꓡꓰ ꓕꓲ ꓣꓳ ꓐꓱ ꓶ ꓙꓲ ꓖꓴ ꓙꓳˍ ꓟ ꓐꓯ ꓘꓶꓽ ꓒꓬꓱꓼ ꓡ ꓝꓲ꓿ ꓥꓪ ꓠꓴꓽ ꓟꓹ ꓟ ꓣꓱꓽ ꓢꓴ ꓟꓲꓽ ꓐꓬꓱꓼ ꓘꓶꓽ ꓮ ꓟꓬ ꓛꓲ ꓪꓴꓽˍ ꓟ ꓔꓯ ꓥꓪ ꓠꓴꓽ ꓢꓲꓽ ꓫꓬ ꓕꓳ ꓶ ꓗꓪ ꓖꓳ ꓐꓳ ꓔ ꓐꓳ ꓜꓰꓻ ꓢꓲ ꓢꓳ ꓠꓬꓲˍ ꓟ ꓗꓪ ꓥꓪ ꓠꓴꓽ ꓐꓱ ꓶ ꓬꓰ ꓙ ꓓꓴ ꓥꓪ ꓠꓴꓽ ꓐꓱ ꓶ ꓢꓯꓼ ꓪꓽ ꓔꓯꓹ ꓟꓶ ꓝꓲ꓿ ꓟꓸ ꓟꓲ ꓢꓳ ꓗꓷˍ ꓟ ꓕꓲ ꓣꓳ ꓡꓰ ꓕꓲ ꓣꓳ ꓐꓱ ꓶ ꓙꓲ ꓖꓴ ꓢꓯꓼ ꓪꓽ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿